ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓴ ꓕꓲ ꓧꓪꓸ ꓧꓪ ꓠꓬꓲꓸ ꓠꓬꓲ ꓞꓲ ꓕꓲ ꓦ ꓟ ꓛꓳꓼ ꓠꓬꓲꓸ ꓠꓬꓲ ꓔꓴ ꓠꓬꓲ ꓞꓲ ꓥꓪꓽ ꓘꓳꓼ ꓠꓽ ꓡꓲ ꓠꓬꓲ ꓗꓪ ꓣꓳ ꓐꓴ ꓠ ꓡꓳꓸ ꓪ ꓠꓽ ꓟ ꓓꓽ ꓪꓴꓸ ꓠꓬ ꓠꓬꓲꓸ ꓠꓬꓲ ꓪꓴꓽ ꓠꓹ ꓟ ꓢꓲꓽ ꓫꓬ ꓕꓳ ꓶ ꓝꓲ ꓔꓲ ꓒ ꓪꓸ ꓔꓲ ꓢꓷꓸ ꓙ ꓟꓶ ꓙ ꓘꓶꓽˍ ꓐꓰ ꓙꓵꓻ ꓠꓲꓹ ꓚꓱꓹ ꓒꓶꓻˍ ꓟ ꓫꓸ ꓕꓱˍ ꓟ ꓐꓰ ꓟꓴꓽ ꓖꓪ ꓡꓰ ꓫꓴ ꓐꓴ ꓔꓯ ꓣꓳ ꓐꓴ ꓠ ꓡꓳꓸ ꓪ ꓓꓴ ꓥꓳ꓿ ꓓꓽ ꓪꓴꓸ ꓠꓬ ꓠꓬꓲꓸ ꓠꓬꓲ ꓪꓴꓽ ꓠꓹ ꓟ ꓢꓲꓽ ꓫꓬ ꓕꓳ ꓶ ꓝꓲ ꓔꓯ ꓢꓲ-ꓢꓲ-ꓡꓲ-ꓬ ꓖꓴ ꓢꓲ ꓟꓲ ꓗꓪ ꓐꓰ ꓟꓴ ꓩꓴ ꓡ ꓥꓳ꓿ ꓢꓲ ꓪꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓣꓳ ꓮꓽ ꓙꓵ ꓐꓱ ꓶ ꓢꓯꓼ ꓪ ꓗꓷˍ ꓟ ꓪꓴ-ꓢ ꓐꓯ ꓘꓶ ꓔꓯ ꓣꓳ ꓠ ꓠꓹ ꓓꓴ ꓬꓰ ꓡꓯ꓿ ꓡꓴꓽ ꓘꓹ ꓕꓳ ꓶ 17 ꓕꓱ 7 ꓝꓲ ꓗꓪ ꓐꓰ 10 ꓝꓲ ꓗꓪ ꓞꓲ ꓚꓳ ꓑꓸ ꓡꓰ ꓬꓲ ꓢꓲ ꓒꓽ ꓔꓯ ꓣꓱꓽ ꓚ ꓟ ꓔꓯ ꓥꓳ꓿ ꓠꓴ ꓪꓽ ꓗꓪ ꓮ ꓡꓲ ꓕꓲ ꓣꓳ ꓠꓬ ꓚꓳ ꓑꓸ ꓚꓳ ꓢꓲ ꓬꓲ ꓠꓬ ꓦ ꓟꓲ ꓟꓽ ꓥ ꓠꓬ ꓮ ꓣꓳ ꓡꓳ ꓢꓲ ꓬꓲꓼ ꓡ ꓕꓯ ꓬꓲ ꓔꓯ ꓮꓸ ꓟꓲ ꓗꓳ ꓢꓲ ꓚ ꓚ ꓡꓯ ꓐꓰ ꓐꓯ ꓖꓶˍ ꓥꓳ ꓪ꓿ ꓬꓲ ꓠꓽ ꓬꓲ ꓚꓳ ꓑꓸ ꓔꓯ ꓚ ꓧꓶꓹ ꓧꓶ ꓢꓲ ꓥꓪ ꓔꓯ ꓟꓶꓽ ꓘꓶꓽ ꓚ ꓫꓸ ꓖꓶ ꓚ ꓡꓯ꓿ ꓥꓪ ꓚ ꓐꓳ ꓓꓳ ꓐꓳ ꓡꓰˍ ꓕꓯ ꓢꓲˍ ꓡꓰ ꓠꓴ ꓚ ꓓꓳ ꓛꓵꓽˍ ꓡꓳ ꓐꓯ ꓥꓳ ꓟ ꓥ ꓡ꓿ ꓬꓲ ꓚꓳ ꓑꓸ ꓠꓬ ꓬꓲ ꓢꓲ ꓒꓽ ꓡꓰ ꓝꓲ ꓔ ꓟ ꓮꓽ ꓙꓵ ꓬꓰ ꓓꓳ ꓡꓰˍ ꓟꓲ ꓬꓲ ꓢꓲ ꓒꓽ ꓠꓬ ꓬꓲ ꓔꓯ ꓫꓸ ꓟꓳ ꓟ ꓐꓯ꓿ ꓖꓳ ꓟ ꓡꓰ ꓐꓰ ꓠꓴ ꓪꓽ ꓔꓯ ꓝꓲ ꓔ ꓟ ꓮꓽ ꓙꓵ ꓬꓰ ꓓꓳ ꓡꓰˍ ꓟꓲ ꓠꓴ ꓪꓽ ꓠꓽ ꓥꓪ ꓠꓴꓽ ꓠꓬ ꓟꓽ ꓒꓵꓽ ꓟ ꓚꓳ ꓑꓸ ꓐꓴ ꓥꓳ꓿ ꓥꓪ ꓠꓴꓽ ꓬꓰ ꓗꓷ ꓟ ꓠꓬ ꓥꓪ ꓠꓴꓽ ꓬꓰ ꓜꓲꓼ ꓙꓳˍ ꓡꓳ ꓫꓵꓽ ꓡꓰ ꓥꓳ ꓐꓰ ꓐꓯ ꓠ ꓗꓹ ꓡꓳ ꓐꓯ ꓡꓳ꓿ ꓮ ꓟꓶ ꓪꓴꓸ ꓗꓷ ꓟ ꓠꓬ ꓪꓴ-ꓢ ꓬꓲ ꓶꓼ ꓓꓳ ꓫꓴꓹ ꓓꓳ ꓗꓪ ꓐꓰ ꓥ ꓡꓳ꓿ ꓠꓲꓹ ꓠꓵˍ ꓟ ꓬꓲꓼ ꓤ ꓠꓬꓲ ꓤ ꓐꓴ ꓠꓬꓲꓸ ꓠꓬꓲ ꓟ ꓔꓯ ꓥꓳꓽ ꓠꓬ ꓬꓰ-ꓢꓴ ꓙꓲ-ꓢꓴ ꓔꓯ ꓣꓳ ꓮ ꓡꓲ ꓐꓰ ꓣꓱꓽ ꓚ ꓠꓹ ꓟ ꓔꓯ ꓟꓸ ꓖꓶ ꓔ ꓡꓳ꓿ ꓢꓲ ꓒꓽ ꓬꓰ-ꓢꓴ ꓐꓯ ꓔ ꓟ ꓡꓰ ꓣꓳ ꓠꓬ ꓠꓱꓸ ꓐꓯꓼ ꓢꓴ ꓔꓯ ꓠꓵꓻ ꓠꓲꓹ ꓟꓳꓸ ꓖꓶˍ ꓕꓯ ꓫꓱꓸ ꓤ ꓟꓬꓱꓽ ꓣꓱꓽ ꓞꓹ ꓟ ꓟꓬꓱꓽ ꓬꓰˍ ꓕꓯ ꓟꓬꓱꓽ ꓓꓳꓽ ꓟꓶ ꓠꓲꓹ ꓫꓵ ꓢꓴ ꓢꓴ ꓡꓰ ꓫꓱꓸ ꓖꓶˍ ꓟ ꓔꓯ ꓟꓶ ꓠꓲꓹ ꓫꓵ ꓢꓴ ꓪꓴ-ꓢ ꓡꓰ ꓝꓮꓲ ꓶꓼ ꓤ ꓫꓱꓹ ꓤ ꓡꓲꓸ ꓖꓶ ꓡ ꓟ ꓟꓶ ꓠꓲꓹ ꓫꓵ ꓢꓴ ꓕꓽ ꓗꓷ ꓡꓰ ꓝꓲ꓿ ꓫꓱꓸ ꓤ ꓟꓬꓱꓽ ꓣꓱꓽ ꓚ ꓟꓬꓱꓽ ꓠꓬ ꓢꓴ ꓟꓳꓻ ꓡꓰ ꓠ ꓬꓰˍ ꓟ ꓢꓴ ꓟꓲꓽ ꓙꓬ ꓗꓪ ꓡꓰ ꓬꓰ ꓟꓳꓸ ꓖꓶˍ ꓟ ꓟꓽ ꓥ ꓥ꓿ ꓢꓲ ꓒꓽ ꓬꓰ-ꓢꓴ ꓔꓯ ꓣꓱꓽ ꓚ ꓢꓴ ꓬꓰ-ꓢꓴ ꓔꓯ ꓞꓳ ꓢꓴ ꓬꓰˍ ꓟ ꓙꓲ-ꓢꓴ ꓢꓲ ꓤ ꓤꓶꓻ ꓔꓯ ꓬꓲ ꓚꓰ ꓣꓳ ꓠ ꓔ ꓡꓳ꓿ ꓤ ꓣꓳ ꓠꓲꓹ ꓡꓰ ꓙꓲ-ꓢꓴ ꓢꓲ ꓤ ꓕꓲ ꓣꓳ ꓬꓰ ꓠ ꓔ ꓟ ꓔꓯ ꓬꓰˍ ꓟ ꓐꓯˍ ꓟ ꓠꓬ ꓠꓱꓸ ꓐꓯꓼ ꓢꓴ ꓔꓯ ꓣꓱꓽ ꓚ ꓟ ꓗꓪ ꓐꓰ ꓬꓰ-ꓢꓴ ꓔꓯ ꓣꓱꓽ ꓚ ꓟ ꓥ ꓡꓳ꓿ ꓠꓱꓸ ꓐꓯꓼ ꓢꓴ ꓐꓴ ꓗꓪ ꓐꓰ ꓕꓲ ꓚ ꓬꓰ-ꓢꓴ ꓢꓲ ꓒꓽ ꓔꓯ ꓣꓱꓽ ꓚ ꓟ ꓤꓶꓻ ꓔꓯ ꓠꓬ ꓚꓲ ꓫꓸ ꓢꓴ ꓟ-ꓔꓲ ꓬꓲ ꓤꓶꓻ ꓗꓪ ꓐꓰ ꓔꓯ ꓢꓳꓽ ꓐ ꓡ ꓟ ꓥ ꓡꓳ꓿ ꓬꓲ ꓠꓬ ꓟꓯꓼ ꓣꓱꓽ ꓔꓬ ꓕꓯ ꓖꓳ ꓓꓱ ꓔꓲꓹ ꓟꓶ ꓠꓹ ꓟ ꓚ ꓗꓷ ꓔꓬ ꓟ ꓙꓵꓹ ꓗꓪ ꓐꓵ ꓞꓶꓽ ꓟꓽ ꓖꓪꓽ ꓔ ꓟ ꓜꓸ ꓓꓰꓽ ꓢꓴ ꓕꓲ ꓣꓳ ꓐꓰ ꓜꓲꓻ ꓡꓯꓽ ꓘꓳ ꓗꓷꓳ꓿ ꓖꓳ ꓕꓯ ꓬꓲ ꓠꓬ ꓞꓲ ꓞ ꓐꓰ ꓬꓲ ꓕꓯꓽ ꓢꓲ ꓗꓪ ꓟ ꓐꓵ ꓞꓶꓽ ꓔꓯ ꓓꓶ ꓗꓷ ꓢꓲ ꓜꓸ ꓓꓰꓽ ꓔꓯ ꓗꓷ ꓖꓪꓽ ꓗꓷꓳ꓿ ꓖꓳ ꓕꓲ ꓦꓬꓼ ꓗꓪ ꓢꓲ ꓒꓽ ꓬꓰ-ꓢꓴ ꓡꓰ ꓬꓲ ꓔꓯ ꓘꓴ ꓜꓲ ꓞꓳ ꓗꓪ ꓓꓵꓽ ꓡ ꓠꓹ ꓟ ꓚ ꓗꓷ ꓔꓬ ꓢꓴ ꓟ-ꓔꓲ ꓡꓰ ꓥꓪ ꓔꓯ ꓗꓪꓽ ꓓꓴ ꓕꓲ ꓘꓳꓹ ꓖꓶ ꓗꓷꓳ ꓐꓰ ꓐꓯ ꓟ ꓔꓯ ꓬꓲꓻ ꓑ ꓙꓽˍ ꓡꓳ꓿ ꓖꓳ ꓗꓸ ꓠꓯ ꓟꓽ ꓓꓱꓹ ꓟꓽ ꓜꓳꓽ ꓟ ꓫꓵꓽ ꓪꓴꓸ ꓕꓲ ꓟ ꓐꓱ ꓶ ꓢꓰꓼ ꓡꓯꓽ ꓘꓳ ꓓꓴ ꓔꓳ ꓡ ꓕꓯ ꓬꓲ ꓡꓰ ꓥꓪ ꓠꓬ ꓬꓰ-ꓢꓴ ꓙꓲ-ꓢꓴ ꓬꓲ ꓟꓯꓼ ꓥ ꓠꓬꓲ ꓓꓶꓽ ꓡꓯꓽ ꓘꓳ ꓢꓰꓼ ꓡꓯꓽ ꓘꓳˍ ꓟ ꓠꓬ ꓟꓽ ꓜꓳꓽ ꓐꓰ ꓒꓳꓹ ꓖꓶ ꓗꓷꓳ꓿ ꓗꓸ ꓠꓯ ꓔꓲ ꓒ ꓓꓽ ꓟ ꓒꓬꓱꓼ ꓡ ꓗꓷ ꓟ ꓟ-ꓔꓲ ꓠꓬ ꓫꓱꓸ ꓤ ꓜꓽ ꓗꓪ ꓟ ꓔꓯ ꓟꓳꓸ ꓖꓶˍ ꓟ ꓐꓰ ꓙꓵꓻ ꓠꓲꓹ ꓠꓯꓸ ꓗꓪ ꓪ ꓝꓲ ꓪꓽ ꓠꓬꓲ ꓡꓰꓳ꓿ ꓖꓳ ꓕꓲ ꓚꓱꓹ ꓗꓪ ꓐꓰ ꓚꓲ ꓫꓸ ꓢꓴ ꓟ-ꓔꓲ ꓠꓬ ꓣꓱꓽ ꓙ ꓟꓬꓱꓽ ꓔꓯ ꓬꓰ ꓐ ꓡ ꓗꓷꓳ꓿ ꓣꓳ ꓐꓴ ꓥ ꓟꓲ ꓠꓱꓸ ꓐꓯꓼ ꓢꓴ ꓗꓪ ꓐꓰ ꓕꓲ ꓚ ꓬꓰ-ꓢꓴ ꓙꓲ-ꓢꓴ ꓔꓯ ꓣꓱꓽ ꓙ ꓢꓴ ꓬꓰ ꓠꓹ ꓟ ꓢꓯꓼ ꓕꓵꓼ ꓓꓴ ꓬꓰ ꓡꓯ꓿ ꓕꓱ ꓕꓲ ꓑ ꓗꓪ ꓠꓬ ꓔꓲ ꓒ ꓪ ꓔꓲ ꓢꓷꓸ ꓙ ꓟꓳ ꓙ ꓘꓶꓽ ꓔꓯ ꓢꓲ-ꓢꓲ-ꓡꓲ-ꓬ ꓮꓽ ꓓꓴ ꓗꓪ ꓐꓰ ꓐꓯ ꓟꓸ ꓖꓶ ꓡ ꓥꓳ꓿ ꓚꓲ ꓛꓬ ꓛꓬ ꓥꓳ ꓡꓲ ꓟ ꓔꓯ ꓣꓳ ꓠꓹ ꓟ ꓕꓽ ꓙꓳ ꓐꓰ ꓔꓲ ꓒ ꓪ ꓔꓲ ꓡꓲ ꓣꓳ ꓞꓲ ꓡꓲ ꓡꓲ ꓢꓰ ꓗꓷ ꓔ ꓟ ꓕꓱ ꓕꓲ ꓫꓵꓽ ꓠꓽ ꓮꓲ-ꓙꓲ-ꓡꓴ-ꓢꓴ ꓮꓽ ꓘꓶꓸ ꓙꓲ ꓗꓪ ꓔꓲ ꓒ ꓪ ꓔꓲ ꓡꓲ ꓣꓳ ꓡꓰ ꓒ-ꓡꓲ-ꓢꓷ ꓐꓰ ꓝꓲ ꓫꓬ ꓢꓴ ꓔꓲ ꓥꓳ ꓗꓪ ꓐꓰ ꓙꓲ-ꓢꓴ ꓢꓲ ꓤ ꓐꓴ ꓔꓯ ꓪꓴ-ꓢ ꓬꓲ ꓐꓰ ꓙꓽ ꓡꓰ ꓘꓪ ꓟ ꓗꓪ ꓙꓽ ꓣꓳ ꓠꓲꓹ ꓟ ꓔꓱꓹˍ ꓟ ꓠꓲꓹ ꓟ ꓙꓳ ꓠꓹ ꓟ ꓢꓰ ꓗꓷ ꓔ ꓡꓳ꓿ ꓔꓲ ꓒ ꓪ ꓔꓲ ꓡꓰ ꓖꓶ ꓘꓹ ꓔ ꓟ ꓐꓰ ꓦ ꓡꓱ ꓙꓱ ꓗꓪ ꓔꓱꓹˍ ꓡꓳ ꓐꓰ ꓫꓱꓸ ꓖꓶ ꓢꓴ ꓒ-ꓡꓲ-ꓢꓷ ꓬꓲ ꓪꓽ ꓘꓴ ꓘꓶꓽ ꓠꓬ ꓙꓲ ꓗ ꓔꓯ ꓛꓳ ꓫꓵꓽ ꓔꓬ ꓥ ꓟꓲ ꓫꓱꓸ ꓤ ꓠꓲꓹ ꓟ ꓙꓳ ꓖꓶˍ ꓟ ꓠꓴ ꓠꓲꓹ ꓥ ꓟꓲ ꓟꓽ ꓙꓳˍ ꓟ ꓥ ꓡꓳ꓿ ꓕꓱ ꓟ ꓗꓪ ꓐꓰ ꓝꓲ ꓫꓬ ꓢꓴ ꓠꓬ ꓣꓱꓽ ꓛꓰ ꓐꓰ ꓠꓲꓹ ꓟ ꓔꓯ ꓒꓴ ꓔ ꓢꓲ ꓐꓯˍ ꓟ ꓠꓬ ꓪꓴ-ꓢꓺꓳ ꓚꓲ ꓚꓳ ꓢꓴ ꓥꓪ ꓔꓯ ꓫꓵꓽ ꓤ ꓡꓰ ꓐꓰ ꓥ ꓡꓳ꓿ ꓡꓳ ꓬꓰˍ ꓟ ꓙꓲ ꓐꓰ ꓟꓬꓱ ꓓꓳꓽ ꓗꓪ ꓐꓰ ꓪꓴ-ꓢ ꓟꓲꓽ ꓕꓲ ꓗꓪ ꓑꓶꓸ ꓑꓶꓸ ꓡꓰ ꓔꓬ ꓟ ꓝꓲ ꓫꓬ ꓢꓴ ꓢꓰꓼ ꓪ ꓔꓯ ꓐꓰ ꓔ ꓡꓳ꓿ ꓬꓲ ꓠꓬ ꓚꓲ ꓛꓬ ꓠꓯꓸ ꓘꓴ ꓗꓪ ꓚꓲ ꓛꓬ ꓓꓵ ꓚꓲ ꓛꓬ ꓐꓲ ꓞꓹ ꓢꓲ ꓟꓽ ꓔꓬ ꓬꓲ ꓬꓲ ꓔ ꓟ ꓟꓽ ꓙꓲˍ ꓟ ꓐꓱ ꓬꓲ ꓢꓰꓼ ꓕꓴˍ ꓡꓳ ꓐꓰ ꓐꓰ ꓔ ꓡꓳ꓿ ꓬꓲ ꓠꓬ ꓠꓱꓸ ꓐꓯꓼ ꓢꓴ ꓡꓰ ꓬꓲ ꓔꓯ ꓙꓳ ꓠ ꓔ ꓟ ꓬꓲ ꓙꓵꓽ ꓪ ꓗꓪ ꓐꓰ ꓗꓽ ꓕ ꓖꓶˍ ꓟ ꓬꓲ ꓔꓶ ꓔꓯ ꓒꓲꓹ ꓖꓶ ꓢꓴ ꓥ ꓡꓳ꓿ ꓬꓲ ꓔꓯ ꓐꓰ ꓔꓳꓹ ꓡ ꓟ ꓔꓯ ꓬꓲ ꓟꓽ ꓚ ꓚ ꓡꓳꓸ ꓚ ꓠꓬꓲ ꓚ ꓢꓴ ꓟꓽ ꓐ ꓢꓲ ꓫꓬ ꓦꓲ ꓗꓪ ꓓꓳ ꓡ ꓟ ꓥꓳ꓿ ꓪꓴꓸ ꓓꓵ ꓥꓶ ꓢꓲ ꓪꓴ-ꓢ ꓟꓲꓽ ꓕꓲ ꓗꓪ ꓦꓲ ꓞꓹ ꓢꓴ ꓥ ꓡꓳ꓿ ꓝꓮꓲ ꓔꓲ ꓒ ꓪ ꓔꓲ ꓡꓰ ꓚꓲ ꓛꓬ ꓟꓬꓱ ꓓꓳꓽ ꓔꓯ ꓫꓱꓸ ꓖꓶˍ ꓟ ꓗꓪ ꓐꓰ ꓚꓳ ꓚ ꓟꓽ ꓟꓶˍ ꓟ ꓡꓰ ꓐꓰ ꓚꓲ ꓛꓬ ꓝꓲ ꓔꓯ ꓐꓲ ꓞꓹ ꓢꓴ ꓥ ꓟꓲ ꓚꓳ ꓚ ꓟꓽ ꓟꓶ꓿ ꓪꓴ-ꓢ ꓟꓲꓽ ꓕꓲ ꓚꓲ ꓛꓬ ꓟꓲꓽ ꓕꓲ ꓐꓰ ꓠꓱꓸ ꓐꓯꓼ ꓢꓴ ꓟꓲꓽ ꓕꓲ ꓗꓪ ꓚꓲ ꓛꓬ ꓠꓲꓹ ꓗꓪ ꓙꓳˍ ꓟ ꓔꓬ ꓟ ꓔꓯ ꓡꓰ ꓒꓴ ꓒꓴ ꓡꓯꓽ ꓡꓯ ꓟꓸ ꓖꓶˍ ꓟ ꓗꓪ ꓐꓰ ꓡꓰ ꓚꓳ ꓙ ꓟꓶ ꓡ ꓥꓳ ꓐꓰ ꓐꓰ ꓔ ꓡꓳ꓿ ꓢꓲ ꓫꓬ ꓢꓴ ꓮꓳ-ꓖꓷ-ꓢꓲ-ꓔꓲ ꓬꓲ ꓐꓯ ꓘꓶꓽ ꓗꓪ ꓐꓰ ꓔꓲ ꓒ ꓪ ꓔꓲ ꓡꓰ ꓒ-ꓡꓲ-ꓢꓲ ꓔꓯ ꓶˍ ꓟ ꓐꓴ ꓓꓴ ꓬꓲ ꓠꓻ ꓓꓴ ꓔꓯ ꓑꓲ ꓞꓹ ꓔꓬ ꓟ ꓠꓻ ꓢꓴ ꓐꓰ ꓔꓯ ꓢꓲ ꓠꓬꓲ ꓝꓲ ꓫꓬ ꓢꓴ ꓔꓯ ꓠꓬ ꓠꓻ ꓫꓬꓻ ꓠꓹ ꓟ ꓐꓱ ꓶ ꓬꓲ ꓠꓻ ꓓꓴ ꓔꓯ ꓙꓽ ꓣꓳ ꓠꓲꓹ ꓟ ꓐꓰ ꓟꓸ ꓖꓶ ꓢꓴ ꓐꓰ ꓔꓯ ꓢꓲ ꓠꓬꓲ ꓬꓲ ꓠꓻ ꓓꓴ ꓔꓯ ꓟꓸ ꓖꓶ ꓠꓹ ꓟ ꓟꓽ ꓫꓸ ꓔꓳˍ ꓟ ꓕꓱ ꓝꓲ ꓫꓬ ꓢꓴ ꓠꓬ ꓠꓻ ꓫꓬꓻ ꓓꓳ ꓡꓰ ꓢꓲ ꓔꓬ ꓦꓲ ꓗꓪ ꓡꓽ ꓙꓰˍ ꓟ ꓔꓯ ꓣꓳ ꓓꓳ ꓙ ꓟꓶ ꓓꓳ ꓟꓽ ꓙꓳ꓿ ꓙꓲ-ꓢꓴ ꓢꓲ ꓤ ꓐꓴ ꓔꓯ ꓝꓲ ꓫꓬ ꓢꓴ ꓔꓯ ꓥꓳ ꓡꓰ ꓐꓰ ꓚꓲ ꓛꓬ ꓢꓰꓼ ꓐꓯˍ ꓟ ꓔꓯ ꓣꓳ ꓠꓹ ꓟ ꓕꓽ ꓙꓳ ꓐꓰ ꓢꓰꓼ ꓖꓶ ꓔ ꓡꓳ꓿ ꓚꓲ ꓛꓬ ꓥꓳ ꓡꓰ ꓟ ꓔꓯ ꓣꓳ ꓠꓹ ꓟ ꓕꓱ ꓛꓬ ꓥꓳ ꓡꓰ ꓟ ꓔꓯ ꓙꓲ ꓪꓽ ꓣꓳ ꓢꓲ ꓪꓴ-ꓢ ꓠꓲꓹ ꓗꓪ ꓡꓰ ꓚꓱ ꓢꓲ ꓠꓬꓲ ꓕꓱ ꓟ ꓔꓯ ꓣꓳ ꓠꓹ ꓟ ꓕꓽ ꓙꓳ ꓐꓰ ꓥ ꓡꓳ꓿ ꓔꓲ ꓒ ꓔꓲ ꓡꓲ ꓣꓳ ꓡꓰ ꓕꓱ ꓙꓽ ꓣꓳˍ ꓟ ꓚꓱꓹ ꓠꓬ ꓠꓲꓹ ꓟ ꓘꓴꓽ ꓗꓪ ꓫꓬꓻ ꓠꓹ ꓟ ꓐꓰ ꓪꓴ-ꓢ ꓗꓴꓷꓼ ꓛꓲ ꓓꓳ ꓠꓹ ꓟ ꓠꓬꓲꓽ ꓟ ꓡꓱꓸꓼ ꓔꓯ ꓒꓬꓱꓼ ꓡꓰ ꓝꓲˍ ꓡꓳ ꓐꓰ ꓐꓰ ꓢꓲ ꓠꓬꓲ ꓪꓴ-ꓢ ꓟꓴꓽ ꓗꓪ ꓗꓴꓷꓼ ꓠꓬ ꓶˍ ꓟ ꓠꓲꓹ ꓟ ꓙꓳ ꓢꓴ ꓐꓱ ꓶ ꓟꓽ ꓥ꓾ ꓙꓽ ꓣꓳ ꓠꓲꓹ ꓙꓳ ꓢꓴ ꓐꓱ ꓶ ꓥ ꓡꓳ ꓐꓰ ꓢꓰꓼ ꓖꓴ ꓔ ꓡꓳ꓿ ꓕꓲ ꓑ ꓗꓪ ꓠꓬ ꓙꓵꓻ ꓠꓲꓹ ꓚꓱꓹ ꓒꓶꓻˍ ꓟ ꓚꓱꓹ ꓔꓯ ꓔꓲ ꓒ ꓙꓳ-ꓢꓯꓼ ꓛꓳꓽ ꓔ ꓗꓪ ꓐꓰ ꓚ ꓟꓸ ꓖꓶ ꓡ ꓥꓳ꓿ ꓬꓲꓼ ꓤ ꓠꓬꓲ ꓤ ꓐꓴ ꓕꓱ ꓡꓱ ꓠꓽ ꓪꓴ-ꓢ ꓟꓸ ꓟꓲ ꓟꓸ ꓖꓶˍ ꓟ ꓚꓱꓹ ꓗꓪ ꓠꓬ ꓔꓲ ꓒ ꓚꓱꓹ ꓔꓯ ꓠ ꓠꓹ ꓓꓴ ꓬꓲꓼ ꓡꓯ꓿ ꓣꓳ ꓗꓸ ꓔꓯ ꓡꓰ ꓘꓴ ꓜꓲ ꓞꓳ ꓘꓳꓼ ꓠꓯꓸ ꓘꓳ ꓗꓪ ꓠꓬ ꓔꓲ ꓒ ꓣꓱꓽ ꓢꓴ ꓠꓬ ꓘꓴ ꓜꓲ ꓞꓳ ꓔꓯ ꓧꓳꓽ ꓣꓱꓽ ꓢꓴ ꓥ ꓡꓳ꓿ ꓗꓳ ꓡꓱ ꓠꓬꓲ ꓔꓲ ꓒ ꓐꓯˍ ꓟ ꓮꓸ ꓫꓵ ꓬꓲ ꓢꓲ ꓥ ꓡ꓿ ꓔꓲ ꓒ ꓕꓱ ꓟ ꓠꓬ ꓬꓲ ꓚ ꓟꓲꓽ ꓮ ꓡꓲ ꓙꓳˍ ꓡ ꓐꓯˍ ꓟ ꓔꓯ ꓐꓯ ꓟꓴ ꓖꓶ ꓓꓴ ꓥꓳ꓿ ꓣꓳ ꓔꓲ ꓒ ꓐꓯˍ ꓟ ꓚꓴ ꓔꓯ ꓣꓳ ꓡꓳꓸ ꓠꓬꓲˍ ꓕꓯ ꓮꓽ ꓠꓱ ꓘꓶꓽ ꓫꓵꓽ ꓡꓱ ꓗꓪ ꓙꓳ ꓗꓳꓸ ꓡ ꓟ ꓔꓯ ꓣꓳ ꓡꓳꓸ ꓟꓳˍ ꓡꓳ꓿ ꓒ ꓪꓴꓸ ꓕꓲ ꓟ ꓟ ꓠꓬ ꓟꓯ-ꓡꓲ-ꓘꓲ-ꓜꓲ-ꓔꓯ ꓐꓰ ꓐꓯˍ ꓟ ꓔꓲ ꓒ ꓓꓽ ꓕꓲ ꓣꓳ ꓔꓯ ꓣꓳ ꓬꓲ ꓚꓰ ꓪꓴꓸ ꓗꓪ ꓟꓳˍ ꓡꓳ꓿ ꓮ-ꓐ-ꓡ-ꓦ ꓠꓬ ꓬꓲ ꓔꓯ ꓞꓲ ꓐꓱ ꓕꓲ ꓐꓱ ꓖꓶ ꓢꓲ ꓠꓬꓲ ꓑ ꓑ ꓐꓯ ꓛꓱꓼ ꓡꓱꓼ ꓙꓱ ꓡꓯꓼ ꓙꓱ ꓖꓶˍ ꓟ ꓚꓱꓹ ꓣꓳ ꓡꓳꓸ ꓟꓳˍ ꓡꓳ꓿ ꓟꓯ-ꓡꓲ-ꓘꓲ-ꓜꓲ-ꓔꓯ ꓔꓲ ꓒ ꓖꓳ ꓟ ꓠꓬ ꓮ ꓡꓲ ꓗꓪ ꓝꓲ ꓓꓳ ꓡ ꓥ ꓡꓰ ꓟꓽ ꓢꓷꓸ꓾ ꓮ ꓡꓲ ꓗꓪ ꓟꓶꓽ ꓬꓰ ꓥ ꓟꓽ ꓢꓷꓸ꓿ ꓖꓳ ꓡꓱ ꓠꓬꓲ ꓬꓲ ꓔꓯ ꓠꓬ ꓲ-ꓕꓯ-ꓠꓯ-ꓑ-ꓣꓲ-ꓢ ꓐꓰ ꓐꓯˍ ꓟ ꓕꓲ ꓞꓲꓼ ꓕꓲ ꓑ ꓔꓲ ꓒ ꓥ꓾ ꓢꓲ ꓒꓽ ꓬꓰ-ꓢꓴ ꓔꓯ ꓦ ꓐꓬꓱꓽ ꓟꓳꓸ ꓖꓶˍ ꓟ ꓔꓲ ꓒ ꓥ ꓐꓰ ꓣꓳ ꓢꓷꓸ ꓪˍ ꓡꓳ꓿ ꓕꓱ ꓟ ꓡꓰ ꓟꓽ ꓞꓲ ꓘꓶꓽ ꓫꓵꓽ ꓡꓱ ꓗꓪ ꓔꓲ ꓒ ꓐꓴ ꓠꓬ ꓑ ꓫꓬꓼ ꓐꓰ ꓪꓴ-ꓢ ꓠꓬꓲꓽ ꓟꓬ ꓗꓪ ꓜꓲꓽ ꓟꓳꓽ ꓬꓰ ꓖꓶ ꓢꓴ ꓥ ꓡꓳ꓿ ꓞꓳ ꓔꓲ ꓢꓴ ꓬꓰ ꓢꓴ ꓥ ꓡꓳ꓿ ꓶꓼ ꓓꓰꓽ ꓪꓽ ꓘꓴ ꓖꓶˍ ꓟ ꓚꓱꓹ ꓬꓰ ꓢꓴ ꓥ ꓡꓳ꓿ ꓖꓳ ꓡꓱ ꓠꓬꓲ ꓮ-ꓣꓳ ꓞꓲꓼ ꓤ ꓡꓯꓹ ꓤ ꓗꓪ ꓐꓰ ꓔꓲ ꓒ ꓫꓵꓽ ꓔꓲ ꓒ ꓧꓪꓽ ꓐꓯ ꓢꓲ ꓠꓬꓲ ꓬꓲ ꓪꓽ ꓐꓯ ꓔ ꓡꓳ꓿ ꓮ-ꓣꓳ ꓠꓯꓸꓼ ꓗꓪ ꓐꓰ ꓓꓵꓽ ꓡ ꓟ ꓡꓲ-ꓪꓰ ꓬꓲ ꓪꓽ ꓜꓴ ꓠꓬ ꓕꓲ ꓒ ꓫꓵꓽ ꓕꓲ ꓒ ꓧꓪꓽ ꓥ ꓡꓳ꓿ ꓖꓳ ꓡꓱ ꓠꓬꓲ ꓕꓱ ꓟ ꓮꓽ ꓙꓵ ꓠꓬ ꓢꓲ ꓒꓽ ꓬꓰ-ꓢꓴ ꓡꓻ ꓟ ꓔꓯ ꓟꓶ ꓞꓲ ꓟꓲ ꓡꓯꓼ ꓡꓰ ꓦ ꓐꓬꓱꓽ ꓟꓳꓸ ꓖꓶˍ ꓟ ꓐꓰ ꓢꓲ ꓒꓽ ꓬꓰ-ꓢꓴ ꓚꓴ ꓔꓯ ꓐꓯ ꓖꓶ ꓔ ꓟ ꓥ ꓡꓳ꓿ ꓢꓲ ꓒꓽ ꓬꓰ-ꓢꓴ ꓠꓬ ꓔꓲ ꓒ ꓮꓽ ꓙꓵ ꓡꓱꓸ ꓟ ꓘꓴꓽ ꓗꓪ ꓬꓲ ꓪꓴꓸ ꓓꓵ ꓥ ꓡꓳ꓿ ꓔꓲ ꓒ ꓬꓲ ꓪꓴꓸ ꓓꓵ ꓥ ꓡꓳ꓿ ꓘꓶꓽ ꓫꓵꓽ ꓫꓵꓽ ꓟ ꓦꓬꓼ ꓠꓬꓲ ꓗꓪ ꓔꓲ ꓒ ꓠꓬ ꓕꓲ ꓣꓳˍ ꓗꓷ ꓡꓰꓳ꓿ ꓔꓲ ꓒ ꓕꓲ ꓣꓳˍ ꓢꓲ ꓒꓽ ꓬꓰ-ꓢꓴ ꓡꓰ ꓔꓲ ꓒ ꓗꓷ ꓡꓰꓳ꓿ ꓮꓸ ꓫꓵ ꓑꓶꓸ ꓓꓴ ꓥ ꓐꓯ ꓠꓬ ꓬꓲ ꓠꓬ ꓞꓳ ꓤ ꓮꓽ ꓙꓵ ꓐꓱ ꓶ ꓔꓲ ꓖꓶ ꓗꓷꓳ꓿ ꓬꓲ ꓡꓰ ꓔꓲ ꓒ ꓬꓲ ꓡꓰ ꓞꓳ ꓔꓲ ꓓꓴ ꓥ ꓡꓳ꓿ ꓮꓽ ꓠꓱ ꓘꓶꓽ ꓫꓵꓽ ꓡꓱ ꓗꓪ ꓠꓬ ꓔꓲ ꓒ ꓐꓴ ꓠꓬ ꓮ ꓣꓳ ꓔꓯ ꓣꓴ ꓢꓲ ꓠꓬꓲ ꓞꓳ ꓔꓲˍ ꓡꓳ꓿ ꓘꓶꓽ ꓫꓵꓽ ꓫꓵꓽ ꓗꓪ ꓠꓬ ꓢꓲ ꓒꓽ ꓬꓰ-ꓢꓴ ꓠꓬ ꓬꓲ ꓚꓲ ꓛꓬ ꓔꓲ ꓒ ꓬꓲ ꓚꓲ ꓛꓬ ꓡꓰ ꓮ ꓣꓳ ꓬꓰ ꓢꓲ ꓠꓬꓲ ꓪꓴ-ꓢ ꓟꓲꓽ ꓙꓬ ꓗꓪ ꓞꓳ ꓔꓲˍ ꓟ ꓚꓱꓹ ꓬꓰ ꓗꓷꓳ꓿ ꓖꓳ ꓡꓱ ꓠꓬꓲ ꓞꓳ ꓤ ꓮꓽ ꓙꓵ ꓠꓬ ꓢꓲꓽ ꓫꓬ ꓟ ꓟꓶ ꓡꓰꓳ꓿ ꓬꓲ ꓔꓯ ꓙꓲ-ꓢꓴ ꓮꓽ ꓙꓵ ꓠꓬ ꓢꓲꓽ ꓫꓬ ꓟ ꓚꓱꓹ ꓟꓶˍ ꓟ ꓟꓶ ꓡꓰꓳ꓿ ꓖꓳ ꓡꓱ ꓠꓬꓲ ꓮ ꓟꓶ ꓗ-ꓕꓳ-ꓡꓲ ꓘꓴ ꓜꓲ ꓞꓳ ꓠꓯꓸ ꓘꓳꓽ ꓗꓪ ꓔꓲ ꓒ ꓐꓯ ꓠꓬ ꓮ ꓡꓲ ꓫꓵꓽ ꓬꓰ ꓢꓴ ꓥ ꓐꓯ ꓣꓳ ꓠ ꓠꓬꓲ ꓓꓴ ꓙꓳˍ ꓡꓳ꓿ ꓥ ꓡꓳ꓿ ꓔꓲ ꓒ ꓐꓰ ꓐꓯ ꓕꓯ ꓢꓲ ꓒꓽ ꓬꓰ-ꓢꓴ ꓕꓲ ꓣꓳˍ ꓡꓰ ꓔꓲ ꓒ ꓥ ꓡꓳ꓿ ꓖꓳ ꓡꓱ ꓐꓯ ꓥ ꓟꓲ ꓟꓲ-ꓠꓲ-ꓢꓲ-ꓔꓷ-ꓣꓲ-ꓬ ꓑꓵꓽ-ꓢꓲ ꓐꓰ ꓐꓯ ꓟ ꓔꓲ ꓒ ꓬꓲ ꓟꓬꓱꓽ ꓬꓰ ꓢꓴ ꓢꓲ ꓒꓽ ꓬꓰ-ꓢꓴ ꓬꓲ ꓔꓲ ꓒ ꓘꓴꓽ ꓠꓯꓸ ꓘꓴꓽ ꓗꓪ ꓐꓰ ꓠꓱꓸ ꓐꓯꓼ ꓢꓴ ꓔꓯ ꓶꓼ ꓤ ꓫꓱꓹ ꓤ ꓖꓶ ꓢꓴ ꓬꓰ ꓙ ꓢꓴ ꓔꓲ ꓒ ꓐꓯ ꓫꓵꓽ ꓕꓲ ꓒꓵ ꓕꓱ ꓡꓰ ꓗ-ꓕꓳ-ꓡꓲ ꓘꓴ ꓜꓲ ꓞꓳ ꓠꓯꓸ ꓘꓴꓽ ꓠꓯꓸ ꓗꓪ ꓙꓳˍ ꓟ ꓥ ꓡꓳ꓿ ꓔꓲ ꓒ ꓕꓱ ꓟ ꓠꓬ ꓢꓲ ꓒꓽ ꓬꓰ-ꓢꓴ ꓬꓲ ꓗ-ꓡ-ꓪ-ꓣꓲ ꓪꓽ ꓝꓲ ꓕꓯꓽ ꓢꓲ ꓗꓪ ꓫꓵꓻ ꓢꓲ ꓠꓬꓲ ꓫꓵꓽ ꓘꓳꓸ ꓓꓳ ꓖꓴ ꓟ ꓣꓳ ꓛꓰꓽ ꓖꓳ ꓟ ꓔꓯ ꓞꓳ ꓤ ꓐꓴ ꓟꓶ ꓡꓰ ꓠꓹ ꓟ ꓐꓱ ꓶ ꓬꓲ ꓗꓪ ꓞꓳ ꓕꓲ ꓚ ꓕꓱ ꓡꓱ ꓐꓰ ꓬꓰ ꓔꓬ ꓡꓳ꓿ ꓟꓲ-ꓢ ꓞꓳ ꓔꓲ ꓖꓶˍ ꓟ ꓢ-ꓗꓷ-ꓟꓯ-ꓔꓴ ꓫꓵꓽ ꓟ ꓕꓱ ꓡꓱ ꓫꓵꓽ ꓙꓳˍ ꓡꓳ꓿ ꓗ-ꓕꓳ-ꓡꓲ ꓘꓴ ꓜꓲ ꓞꓳ ꓠꓯꓸ ꓘꓴꓽ ꓗꓪ ꓢ-ꓗꓷ-ꓟꓯ-ꓔꓴ ꓫꓵꓽ ꓟ ꓗꓪ ꓐꓰ ꓪꓴ-ꓢ ꓠꓯꓸ ꓘꓴꓽ ꓗꓪ ꓐꓰ ꓓꓳ ꓡ ꓟ ꓶꓼ ꓤ ꓫꓱꓹ ꓤ ꓔꓯ ꓞꓳ ꓤ ꓔꓯ ꓑꓶ ꓖꓶˍ ꓟ ꓚꓱꓹ ꓬꓰ ꓔꓬ ꓡꓳ꓿ ꓖꓳ ꓡꓱ ꓠꓬꓲ ꓔꓲ ꓒ ꓐꓴ ꓠꓬ ꓬꓲ ꓪꓽ ꓟꓬꓱꓽ ꓢ ꓫꓵꓽ ꓬꓰˍ ꓡꓳ꓿ Teaching, sanctifying and governing ꓐꓰ ꓐꓯˍ ꓟ ꓔꓲ ꓒ ꓐꓴ ꓠꓬ ꓟꓷꓽ ꓠꓷꓹ ꓝꓸ ꓢꓴˍ ꓡꓰ ꓐꓰ ꓑ ꓫꓬꓼ ꓐꓴ ꓔꓯ ꓟꓳꓸ ꓖꓶ ꓢꓴ ꓥ ꓡꓳ꓿ ꓬꓲ ꓪꓽ ꓔꓯ ꓪꓴ-ꓢ ꓙ ꓖꓴ ꓟꓳꓸ ꓖꓶ ꓟꓸ ꓖꓶ ꓑꓱꓺ ꓖꓶ ꓛꓬꓻ ꓖꓶ ꓥꓳꓽ ꓖꓶˍ ꓕꓯ ꓑꓱꓺ ꓖꓶ ꓢꓴ ꓥ ꓡꓳ꓿ ꓝꓮꓲ ꓢꓯꓼ-ꓔꓲ-ꓩꓮꓲ ꓐꓰ ꓐꓯˍ ꓟ ꓠꓬ ꓢ-ꓗꓷ-ꓟꓯ-ꓔꓴ ꓗꓪ ꓐꓰ ꓬꓲ ꓪꓽ ꓔꓯ ꓢꓲꓽ ꓫꓬ ꓡꓰ ꓝꓲˍ ꓡꓳ꓿ ꓑ ꓫꓬꓼ ꓡ ꓞꓳ ꓔꓯ ꓢ-ꓗꓷ-ꓟꓯ-ꓔꓴ ꓗꓪ ꓐꓰ ꓢꓲꓽ ꓫꓬ ꓡꓰ ꓝꓲˍ ꓟ ꓜꓲꓻˍ ꓟ ꓕꓱ ꓡꓱ ꓫꓵꓽ ꓬꓰ ꓝꓲˍ ꓟ ꓚꓱꓹ ꓢ-ꓗꓷ-ꓟꓯ-ꓔꓴ ꓗꓪ ꓐꓰ ꓢꓲꓽ ꓫꓬ ꓡꓰ ꓝꓲˍ ꓟ ꓠꓲꓹ ꓟ ꓢꓲꓽ ꓫꓬ ꓡꓰ ꓝꓲˍ ꓟ ꓦ ꓢꓲꓽ ꓫꓬ ꓡꓰ ꓝꓲˍ ꓟ ꓕꓱ ꓡꓱ ꓫꓵꓽ ꓟꓬꓱꓽ ꓬꓰˍ ꓡꓳ꓿ ꓝꓮꓲ ꓖ-ꓪ-ꓠꓲ ꓐꓰ ꓐꓯˍ ꓟ ꓬꓲ ꓪꓽ ꓔꓯ ꓙꓵꓻˍ ꓡꓳ꓿ ꓬꓲ ꓪꓽ ꓔꓯ ꓜꓲꓻˍ ꓕꓲ ꓒꓳꓹ ꓬꓰ ꓗꓴꓸ ꓠꓹ ꓟ ꓙꓵꓽ ꓪ ꓗꓪ ꓐꓰ ꓔꓲ ꓒ ꓠꓬ ꓑ ꓫꓬꓼ ꓐꓴ ꓔꓯ ꓠꓬꓲ ꓙ ꓡꓳꓸ ꓙ ꓔꓬ ꓟ ꓥ ꓡꓳ꓿ ꓡꓳ꓿ ꓖꓳ ꓡꓱ ꓠꓬꓲ ꓔꓲ ꓒ ꓟꓬꓱꓽ ꓠꓬ ꓢ ꓫꓵꓽ ꓤ ꓙꓳˍ ꓡꓳ꓿ ꓔꓲ ꓛꓲ ꓟꓸ ꓖꓶ ꓑꓱꓺ ꓖꓶˍ ꓟ ꓢ-ꓔꓲ-ꓩꓬꓲ ꓬꓲ ꓪꓽ ꓔꓯ ꓢ-ꓗꓷ-ꓟꓯ-ꓔꓴ ꓗꓪ ꓐꓰ ꓢꓲꓽ ꓫꓬ ꓡꓰ ꓝꓲˍ ꓟ ꓮ ꓣꓱꓽ ꓛꓰꓽ ꓟꓶ ꓝꓲˍ ꓟ ꓝꓮꓲ ꓖ-ꓪ-ꓠꓲ ꓐꓰ ꓐꓯˍ ꓟ ꓬꓲ ꓪꓽ ꓔꓯ ꓙꓵꓽ ꓢꓲ ꓠꓬꓲ ꓔꓱꓹˍ ꓟ ꓙ ꓖꓴ ꓗꓪ ꓟꓳꓸ ꓖꓶˍ ꓟ ꓚꓱꓹ ꓢ ꓫꓵꓽ ꓕꓱ ꓡꓱ ꓐꓰ ꓟꓬꓱꓽ ꓬꓰ ꓔꓬ ꓟ ꓥ ꓡꓳ꓿ ꓖꓳ ꓡꓱ ꓠꓬꓲ ꓔꓲ ꓒ ꓐꓴ ꓠꓬ ꓬꓲ ꓪꓽ ꓠꓬ ꓕꓲ ꓫꓵꓻ ꓡꓱꓸꓼ ꓬꓲꓼ ꓤꓶ ꓕꓲ ꓟ ꓡꓱꓸꓼ ꓔꓯ ꓪꓴ-ꓢ ꓔꓯ ꓡꓯꓼ ꓙꓱ ꓗꓷ ꓔ ꓟ ꓑꓶꓸ ꓓꓴ ꓦꓲ ꓕꓴꓽ ꓗꓪ ꓕꓲˍ ꓟ ꓟꓽ ꓬꓰ꓿ ꓕꓲ ꓤꓶ ꓡꓱꓸꓼ ꓪꓴ-ꓢ ꓐꓰ ꓕꓲ ꓞꓳꓼ ꓙꓰ ꓢꓲ ꓠꓬꓲ ꓪꓽ ꓘꓴˍ ꓟ ꓐꓰ ꓬꓲ ꓙꓽ ꓙꓰˍ ꓡꓳ꓿ ꓬꓲ ꓕꓲ ꓤꓶ ꓡꓱꓸꓼ ꓕꓲ ꓠꓲꓹ ꓟ ꓡꓱꓸꓼ ꓪꓴ-ꓢ ꓔꓯ ꓖꓶ ꓔ ꓟ ꓑꓶꓸ ꓓꓴ ꓬꓲ ꓠꓬ ꓮꓽ ꓙꓵ ꓡꓱꓸꓼ ꓢꓲ ꓒꓽ ꓠꓯꓸ ꓘꓴꓽ ꓗꓪ ꓡꓰ ꓞꓳ ꓙꓳˍ ꓡꓳ ꓐꓰ CCC ꓪꓴ-ꓢ ꓟꓸ ꓟꓲ ꓟꓸ ꓖꓶ ꓗꓪ ꓐꓰ ꓕꓱ ꓡꓱ ꓐꓰ ꓐꓳ ꓔ ꓟ ꓥ ꓡꓳ꓿ ꓖꓳ ꓡꓱ ꓠꓬꓲ ꓔꓲ ꓒ ꓐꓴ ꓐꓱ ꓥ ꓟꓬꓱꓽ ꓘꓳ ꓙ ꓡꓯ ꓐꓰ ꓬꓲꓼ ꓠꓬꓲꓸ ꓖꓶ ꓠꓲꓹ ꓫꓵˍ ꓡꓳ ꓢꓸ ꓟꓳ꓿ ꓕꓱ ꓕꓲ ꓑ ꓗꓪ ꓠꓬ ꓫꓸ ꓕꓱ ꓟ ꓚꓱꓹ ꓔꓯ ꓒꓳ-ꓡꓳ ꓬꓰ ꓟꓲ ꓗꓪ ꓐꓰ ꓐꓯ ꓟꓸ ꓖꓶ ꓡ ꓥꓳ꓿ RVA ꓡꓲ ꓢꓴ ꓢꓯꓼ ꓔꓯ ꓠꓽ ꓪꓴꓸ ꓢꓯꓼ ꓖꓶ ꓔꓬ ꓢꓴ ꓕꓲ ꓟꓵ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓠꓽ ꓠꓲ ꓣꓳꓽ ꓡꓲ ꓢꓴ ꓫꓵꓽ ꓗꓪ ꓐꓰ ꓢꓯꓸ ꓐꓬꓱꓽ ꓓꓱꓽ ꓒ ꓓꓽ ꓟꓴꓽ ꓖꓪꓽ ꓖꓪ ꓒ ꓓꓽ ꓕꓲ ꓣꓳ ꓥ ꓟ ꓮꓽ ꓬꓲꓼ ꓬꓳꓹ ꓔꓲ ꓩꓽ ꓐꓰ ꓫꓸ ꓕꓱ ꓡꓱ ꓧꓳ ꓓꓴ ꓥꓳ꓿ ꓠꓻ ꓡꓳꓹ ꓢꓲ ꓢꓯꓼ ꓖꓶ ꓓꓴ ꓬꓲꓼ ꓡꓯ꓿ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓠꓽ ꓠꓲ ꓣꓳꓽ ꓡꓲ ꓢꓴ ꓫꓵꓽ ꓗꓪ ꓐꓰ ꓟꓴꓽ ꓖꓪꓽ ꓖꓪ ꓒ ꓢꓯꓸ ꓐꓬꓱꓽ ꓓꓱꓽ ꓒ ꓓꓻ ꓒ ꓕꓲ ꓣꓳ ꓥ ꓟ ꓮꓽ ꓬꓲꓼ ꓣꓳ ꓔꓲ ꓩꓽ ꓐꓰ ꓫꓸ ꓕꓱ ꓡꓱ ꓧꓳ ꓠꓹ ꓟ ꓐꓱ ꓥ ꓡꓳ꓿ ꓖꓳ ꓡꓱ ꓥ ꓟ ꓪꓴꓸ ꓠꓬꓲ ꓕꓲ ꓒ ꓠꓯꓼ ꓠꓲ ꓫꓸ ꓕꓱ ꓡꓱ ꓧꓳ ꓓꓴ ꓥ ꓡꓳ꓿ ꓮꓽ ꓬꓲꓼ ꓧꓪꓸ ꓧꓪ꓿ ꓮꓽ ꓬꓲꓼ ꓮ ꓐꓲ ꓟꓽ ꓥ ꓕꓱ ꓡꓱ ꓫꓸ ꓕꓱ ꓠꓹ ꓟ ꓐꓱ ꓬꓲꓹ ꓙꓲ ꓖꓴ ꓡ ꓠꓲ ꓮꓽ ꓬꓲꓼ ꓔꓯ ꓘꓶꓸ ꓫꓸ ꓟꓳ ꓪ꓿ ꓓꓽ ꓪꓴꓸ ꓠꓽ ꓠꓲ ꓮꓽ ꓬꓲꓼ ꓟꓬ ꓐꓰ ꓮꓽ ꓬꓲꓼ ꓐꓴ ꓕꓲ ꓦꓬꓼ ꓠꓬꓲ ꓣꓳ ꓔꓬ ꓟ ꓔꓯ ꓮꓽ ꓔꓯ ꓕꓲ ꓠꓬꓲ ꓘꓶꓽ ꓐꓯ ꓟꓸ ꓖꓶ ꓗ ꓡꓯ꓿ ꓥ ꓠꓴ ꓐꓹ ꓟꓲ ꓠꓽ ꓠꓲ ꓢꓲ ꓩꓴ ꓬꓯꓼ ꓟꓬ ꓮ ꓟ ꓟꓲ ꓠꓽ ꓠꓲ ꓫꓳꓹ ꓬꓯꓼ ꓦꓬꓼ ꓟꓬ ꓡ ꓫꓳꓹ ꓬꓯꓼ ꓦꓬꓼ ꓟꓬ ꓡ ꓠꓲ ꓥ ꓠꓽ ꓠꓲ ꓮ ꓒꓲ ꓣꓳ ꓕꓲ ꓩ ꓥ ꓪ ꓐꓯ ꓠꓴ ꓟ ꓠꓯ ꓪ ꓓꓽ ꓮ ꓟꓶ ꓥ ꓠꓴ ꓦꓲ ꓘꓴꓽ ꓗꓪ ꓠꓽ ꓠꓲ ꓮ ꓟ ꓥꓪ ꓠꓴ ꓟꓸ ꓡ ꓡꓰ ꓠꓬ ꓪꓴꓸ ꓡꓰ ꓖꓶ ꓕꓲ ꓠꓵ ꓢꓯꓸ ꓠꓬ ꓝꓲ ꓟ ꓠꓽ ꓠꓲ ꓮ ꓘꓰ ꓥꓪ ꓙꓰ ꓢꓰ ꓟ ꓖꓶ ꓢꓯꓸ ꓠꓬ ꓟꓲ ꓠꓯ ꓗꓪ ꓟꓶ ꓠꓬ ꓠꓴ ꓟ ꓟꓳ ꓧꓪ ꓘꓳ ꓓꓵ ꓢꓯꓸ ꓠꓬ ꓠꓴ ꓟ ꓡ ꓮ ꓔꓲ ꓢꓲ ꓡꓲ ꓒ ꓟ ꓖꓶ ꓠꓬ ꓥꓪ ꓠꓴ ꓮ ꓙꓵ ꓙꓰ ꓟ ꓢꓰ ꓟ ꓖꓶ ꓠꓬ ꓡ ꓟ ꓪꓴꓸ ꓡꓰ ꓠꓬ ꓥꓳ ꓠꓯ ꓦꓲ ꓘꓴꓽ ꓗꓪ ꓠꓯ ꓮ ꓟ ꓥꓪ ꓠꓴ ꓟꓸ ꓡ ꓓꓰ ꓠꓬ ꓥ ꓐꓯ ꓓꓴ ꓟ ꓮ ꓟꓶ ꓠꓽ ꓠꓲ ꓤ ꓫꓵꓸ ꓤ ꓠꓬꓲ ꓟ ꓠꓲ ꓥꓪ ꓠꓴ ꓕꓱ ꓡꓰ ꓡꓲ ꓣꓳ ꓤ ꓕꓱ ꓡꓱ ꓠꓬ ꓥ ꓐꓯ ꓓꓴ ꓟ꓿ ꓝꓮꓲ ꓝꓸ ꓢꓲ ꓠꓲ ꓮ ꓬꓲ ꓟꓽ ꓥ ꓕꓱ ꓡꓱ ꓟꓴꓽ ꓖꓪ ꓖꓪ ꓒ ꓕꓲ ꓣꓳ ꓒꓬꓱꓼ ꓡ ꓠꓹ ꓟ ꓐꓱ ꓥ ꓢꓯꓸ ꓐꓬꓱꓽ ꓓꓵ ꓒ ꓓꓽ ꓓ ꓒ ꓓꓽ ꓕꓲ ꓣꓳ ꓒꓬꓱꓼ ꓡ ꓠꓹ ꓟ ꓐꓱ ꓟꓽ ꓥ ꓮ ꓬꓲ ꓮ ꓡꓲ ꓕꓯ ꓙꓵꓹ ꓗꓪ ꓐꓰ ꓮ ꓬꓲ ꓢꓯꓼ ꓕꓴ ꓔꓴ ꓡ ꓓꓴ ꓟ ꓐꓰ ꓟꓽ ꓥ ꓟꓴꓽ ꓖꓪ ꓔꓯ ꓮ ꓡꓲ ꓔꓯ ꓘꓳꓼ ꓗꓪ ꓐꓰ ꓬꓲ ꓪꓴꓸ ꓔꓴ ꓢꓲ ꓟꓽ ꓥ꓾ ꓟꓳꓽ ꓖꓪ ꓪꓴꓸ ꓔꓴ ꓟ ꓔꓯ ꓣꓱ-ꓗꓳ-ꓓꓲ ꓬꓰ ꓟ ꓙꓱ ꓔꓯ ꓥ ꓟꓲ ꓕꓲ ꓠꓬꓲ ꓘꓶꓽ ꓐꓯ ꓟꓸ ꓖꓶ ꓗ ꓡꓯ꓿ ꓪꓴꓸ ꓟ ꓡꓰ ꓐꓯ ꓓꓽ ꓠꓽ ꓕꓲ ꓧꓶꓸ ꓧꓶꓸ ꓓꓵꓽ ꓙꓽ ꓠꓽ ꓠꓲ ꓪꓽ ꓢꓲ ꓡꓲ ꓡꓲ ꓖꓶ ꓔ ꓬꓴ-ꓔꓲ ꓖꓶ ꓫꓸ ꓠꓽ ꓓꓽ ꓖꓶ ꓔ꓿ ꓮ ꓡꓲ ꓔ ꓐꓴ ꓐꓯ ꓓꓽ ꓠꓲ ꓟꓴꓽ ꓖꓪ ꓟ ꓔꓯ ꓮꓽ ꓘꓶꓸ ꓠꓲꓹ ꓡꓱꓽ ꓓꓴ ꓟ ꓔꓲ ꓠꓽ ꓠꓲ ꓢ-ꓠꓲ-ꓢꓲ-ꓗꓴ ꓪꓽ ꓘꓴ ꓦꓲ ꓗꓪ ꓚꓳ ꓠꓲ ꓪꓴꓸ ꓔꓴ ꓫꓵꓽ ꓠꓲ ꓡꓯꓼ ꓒꓯꓹ ꓔꓯ ꓐꓱ ꓓꓻ ꓡꓰ ꓢꓲ ꓠꓲ ꓪꓴꓸ ꓗꓪ ꓔꓲ ꓔ ꓔ ꓗꓷ ꓔ ꓠꓲ ꓮ ꓡ ꓡꓲ ꓥꓪ ꓔ ꓕꓲ ꓙꓶ ꓟ ꓛꓲ ꓔ ꓠꓲ ꓞꓳ ꓡꓱ ꓪꓴꓸ ꓓꓴ ꓧꓳꓽ ꓢꓴ ꓥꓪ ꓙ ꓮ ꓟꓶ ꓟꓴꓽ ꓖꓪ ꓐꓳ ꓒ ꓠꓲ ꓟꓴꓽ ꓗꓪ ꓔꓲ ꓢꓲ ꓗꓪ ꓠꓬꓲ ꓐꓯ ꓓꓴ ꓠꓯ ꓬꓲ ꓙꓰ ꓐꓲ ꓫꓬꓹ ꓦꓵ ꓔ ꓟ ꓠꓲ ꓪꓴꓸ ꓚꓱꓹ ꓟ ꓐꓳ ꓢ ꓟꓴ ꓒ ꓙꓳ ꓢ ꓥꓪ ꓠꓯ ꓟꓴꓽ ꓗꓪ ꓗꓴꓷꓼ ꓗꓪ ꓙꓰ ꓠꓲ ꓫꓵꓽ ꓢꓴ ꓠꓬꓲ ꓠꓲ ꓪꓴꓸ ꓙꓱ ꓟ ꓐꓳ ꓒ ꓟ ꓠꓲ ꓪꓴꓸ ꓟ ꓠꓲ ꓟꓶ ꓔꓯ ꓢꓯꓸ ꓐꓲ ꓟ ꓟꓴꓽ ꓖꓪ ꓢꓴ ꓟꓴꓽ ꓖꓪ ꓟ ꓔꓯ ꓠꓯ ꓔꓲ ꓪꓴꓸ ꓢ ꓗ ꓡꓰ ꓐꓰ ꓡꓳ ꓠꓯ ꓪꓴꓸ ꓔ ꓪꓴꓸ ꓐꓯ ꓠꓴ ꓔꓲ ꓚꓱꓹ ꓥ ꓔꓲ ꓚꓱꓹ ꓢꓲ ꓡꓯ ꓪꓴꓸ ꓔ ꓪꓴꓸ ꓟ ꓗꓪ ꓠꓽ ꓠꓲ ꓜ ꓶ ꓠꓲ ꓬꓲ ꓢꓲ ꓠꓲ ꓪꓴꓸ ꓡꓰ ꓩꓴ ꓠꓲ ꓮ ꓓꓴ ꓥꓪ ꓡ ꓪꓴꓸ ꓡꓰ ꓗ ꓧꓪ ꓢꓲ ꓠꓲ ꓗꓪ ꓚꓳ ꓩꓴ ꓗ ꓡꓰ ꓐꓰ ꓢꓲ ꓠꓲ ꓥ ꓔꓯ ꓠꓲ ꓪꓴ-ꓢ ꓠꓬꓲ ꓠꓴ ꓠꓲ ꓥ ꓟ ꓐꓯ ꓓꓴ ꓔꓯ ꓪꓴꓸ ꓡꓰ ꓔꓲ ꓪꓴꓸ ꓢꓴ ꓡ ꓔ ꓗꓪ ꓢꓴ ꓢꓲ ꓠꓲ ꓑ ꓪꓴꓸ ꓕꓲ ꓪ ꓠꓲ ꓪꓴꓸ ꓟ ꓬꓲ ꓮ ꓡ ꓗꓪ ꓚꓳ ꓠꓲ ꓥꓪ ꓠꓲ ꓔ ꓠꓲ ꓟꓴꓽ ꓖꓪ ꓠꓲ ꓖꓪ ꓟ ꓗꓴ ꓥꓪ ꓚꓳ ꓒꓯꓹ ꓙꓰ ꓠꓽ ꓠꓲ ꓟꓴꓽ ꓖꓪ ꓖꓪ ꓗꓴ ꓔ ꓥꓪ ꓠꓲ ꓟꓴꓽ ꓖꓪ ꓠꓲ ꓔꓲ ꓡꓰ ꓢꓯꓼ ꓘꓴ ꓟ ꓠ ꓪꓴꓸ ꓡꓰ ꓔꓲ ꓠꓶ ꓗꓪ ꓔ ꓪꓴꓸ ꓡꓰ ꓞꓲ ꓣꓱ ꓫꓵ ꓫꓸ ꓪ ꓖꓶ ꓠꓲ ꓮ ꓘꓶ ꓪꓴꓸ ꓡꓰ ꓥ ꓠꓲ ꓥꓪ ꓘꓳ ꓔ ꓢꓲ ꓫꓸ ꓪ ꓕꓱ ꓓꓴ ꓐꓯ ꓫꓸ ꓪ ꓟ ꓕꓱ ꓠꓲ ꓡ ꓛꓲ ꓓꓰ ꓜꓲ ꓪ ꓠꓯ ꓪꓴꓸ ꓔ ꓪꓴꓸ ꓡꓰ ꓫꓸ ꓪ ꓕꓱ ꓟ ꓠꓴ ꓫꓵ ꓪꓴꓸ ꓔ ꓥꓪ ꓚꓳ ꓒꓯꓹ ꓟꓴꓽ ꓖꓪ ꓗꓪ ꓥ ꓗꓹ ꓛꓲ ꓡ ꓪꓴꓸ ꓡꓰ ꓥꓪ ꓠꓬꓲ ꓖꓪ ꓖꓶ ꓠꓲ ꓖꓪ ꓟꓴ ꓢꓯꓸ ꓖꓶ ꓖꓪ ꓟꓽ ꓗꓴ ꓔ ꓔ ꓗꓴꓷꓼ ꓔꓲ ꓚ ꓔꓲ ꓚ ꓔꓲ ꓚ ꓟꓴꓽ ꓖꓪ ꓟ ꓔꓯ ꓔꓲ ꓡꓰ ꓮ ꓘꓶ ꓠꓲ ꓫꓸ ꓪ ꓓꓴ ꓒ ꓪꓴꓸ ꓔꓲ ꓤ ꓠꓲ ꓔꓲ ꓡꓰ ꓡꓯꓼ ꓒꓯꓹ ꓔꓯ ꓐꓯ ꓟꓽ ꓗ ꓟꓽ ꓗ ꓡꓯ ꓪꓽ ꓘꓶ ꓗꓹ ꓛꓲ ꓗꓪ ꓚꓳ ꓠꓲ ꓔꓲ ꓚ ꓔꓲ ꓪꓴꓸ ꓡꓰ ꓥꓪ ꓡꓰ ꓪꓰ-ꓓꓲ-ꓳ ꓓꓱꓽ ꓡ ꓖꓶ ꓥꓪ ꓠꓬ ꓡꓯꓼ ꓒꓯꓹ ꓔꓯ ꓐꓯ ꓢꓴ ꓡꓰ ꓮꓽ ꓗ ꓢꓴ ꓡꓰ ꓬꓲ ꓬꓰ ꓠꓲ ꓪꓴꓸ ꓔ ꓗꓪ ꓚꓳ ꓔꓲ ꓚ ꓔꓲ ꓚ ꓟ ꓠꓲ ꓞꓲ ꓫꓬ ꓕꓳ ꓢꓳ ꓞꓲ ꓫꓬ ꓕꓳ ꓢꓳ ꓗꓪ ꓚꓳ ꓠꓲ ꓟꓽ ꓢꓪꓸ ꓟꓶ ꓙꓬ ꓖꓶ ꓠꓲ ꓗꓪ ꓔ ꓞꓲ ꓔ ꓔꓲ ꓙꓲ ꓟꓽ ꓢꓪꓸ ꓔ ꓖꓶ ꓟꓴꓽ ꓖꓪ ꓡ ꓖꓶ ꓐꓳ ꓗ ꓪꓴꓸ ꓡꓰ ꓖꓶ ꓣꓳ ꓠꓲ ꓐꓳ ꓗꓪ ꓠꓴ ꓟ ꓣꓳ ꓗꓷ ꓫꓵ ꓬꓲ ꓟꓸ ꓟꓬꓹ ꓙꓲ ꓟꓽ ꓙꓳ ꓠꓲ ꓪꓴꓸ ꓡꓰ ꓖꓶ ꓠꓲ ꓣꓳ ꓔꓲ ꓣꓳ ꓡꓰ ꓗꓹ ꓛꓲ ꓫꓵ ꓡ ꓮ ꓔ ꓗꓪ ꓬꓲ ꓢꓲ ꓫꓬ ꓔꓳ ꓙꓳ ꓦꓲ ꓢꓳ ꓤ ꓠꓲ ꓙꓳ ꓦꓲ ꓗꓪ ꓟꓴꓽ ꓖꓪ ꓐꓳ ꓔꓯ ꓡꓯꓽ ꓘꓳ ꓢꓲ ꓡ ꓪꓴꓸ ꓔ ꓥ ꓠꓽ ꓠ ꓠꓬ ꓪꓴꓸ ꓔ ꓥ ꓚꓳ ꓒꓯꓹ ꓓꓽ ꓙꓲ ꓠꓽ ꓟꓴꓽ ꓖꓪ ꓐꓳ ꓗꓪ ꓢꓲ ꓪ ꓣꓳ ꓥ ꓟꓴꓽ ꓖꓪ ꓠꓽ ꓟꓽ ꓢꓲ ꓪ ꓔ ꓑꓮꓲ ꓟꓶ ꓡ ꓟꓴꓽ ꓖꓪ ꓐꓳ ꓒ ꓟ ꓔꓲ ꓠꓲ ꓟꓴꓽ ꓖꓪ ꓟ ꓔꓯ ꓗꓪ ꓟ ꓥ ꓠꓲ ꓖꓶ ꓐꓳ ꓦ ꓐꓯ ꓟꓸ ꓖꓶ ꓝꓮꓲ ꓪꓽ ꓛꓳ ꓡ ꓕꓽ ꓠꓴ ꓐꓯ ꓡꓳ ꓠꓯ ꓮ ꓔ ꓗꓪ ꓬꓲ ꓥ ꓟꓴꓽ ꓖꓪ ꓟ ꓗꓪ ꓔꓲ ꓣꓳ ꓔꓲ ꓡ ꓠꓲ ꓢꓲ-ꓔꓴ-ꓓꓲ-ꓳ ꓗꓪ ꓓꓳ ꓪ ꓣꓳ ꓔꓲ ꓖꓶ ꓥ ꓔꓲ ꓠꓲ ꓫꓵ ꓟ ꓥ ꓥ ꓠꓲ ꓛꓳ ꓙ ꓙꓳ ꓫꓵ ꓢꓯꓼ ꓡꓳ ꓔꓶ ꓛꓲ ꓔ ꓙꓰ ꓟ ꓢꓴ ꓮ ꓙꓲ ꓙꓲ ꓗ ꓛꓲ ꓠꓯ ꓮ ꓠ ꓔꓲ ꓗꓪ ꓥꓪ ꓔꓲ ꓠꓬꓲ ꓠꓽ ꓠꓲ ꓟꓴꓽ ꓖꓪ ꓖꓪ ꓪ ꓠ ꓬꓲ ꓓꓴ ꓥꓳ ꓐꓯ ꓢꓴ ꓡꓰ ꓠꓲ ꓟ ꓗꓪ ꓔꓲ ꓚꓬ ꓔꓶ ꓙꓳ ꓙꓳ ꓢꓲ ꓪꓽ ꓘꓴ ꓮ ꓕꓽ ꓠꓲ ꓬꓰ ꓖꓪ ꓛꓲ ꓬꓰ ꓖꓪ ꓛꓲ ꓤ ꓠꓲ ꓟꓸ ꓒ ꓡ ꓢ ꓣꓳ ꓙ ꓟꓴ ꓖꓪ ꓕꓲ ꓚꓰ ꓟ ꓠꓲ ꓪ ꓟꓬꓱ ꓙꓰ ꓠꓯ ꓘꓵꓽ ꓢꓲ ꓟꓽ ꓟꓴ ꓖꓪ ꓟ ꓠꓯ ꓪꓴꓸ ꓕꓲ ꓚꓰ ꓟ ꓠꓲ ꓒ ꓕꓲ ꓖꓪ ꓕꓽ ꓕꓲ ꓠꓬꓲ ꓖꓪ ꓡꓰ ꓟꓽ ꓓꓳ꓿ ꓮ ꓕꓽ ꓠꓬꓲ ꓐꓲ ꓫꓴ ꓚꓳ ꓮ ꓠꓬꓲ ꓖꓪ ꓡꓰ ꓟꓽ ꓓꓳ ꓡ ꓠꓸ ꓑꓳ ꓔꓲ ꓠꓸ ꓠꓽ ꓠꓴ ꓔꓲ ꓫꓵ ꓪꓴꓸ ꓡꓰ ꓮ ꓠꓬꓲ ꓖꓪ ꓡꓰ ꓟꓽ ꓓꓳ ꓡ ꓤ ꓗꓪ ꓠꓽ ꓪꓴꓸ ꓡꓰ ꓠꓬꓲ ꓠꓬꓲ ꓗꓰ ꓡꓰ ꓕꓲ ꓗꓪ ꓛꓲ ꓤ ꓗꓪ ꓠ ꓗꓰ ꓖꓪ ꓟꓽ ꓗꓴ ꓤ ꓠꓬꓲ ꓠꓲ ꓮ ꓕꓽ ꓗꓪ ꓙꓲ ꓙꓲ ꓠꓲ ꓟꓽ ꓙꓰ ꓫꓵ ꓖꓶ ꓙꓳ ꓕꓽ ꓟꓸ ꓒ ꓡ ꓢ ꓙ ꓛꓲ ꓗꓪ ꓚꓳ ꓠꓲ ꓢꓯꓼ ꓡꓴ ꓔꓯ ꓠ ꓐ ꓕꓲ ꓖꓪ ꓪ ꓠꓴ ꓗꓪ ꓚꓳ ꓥꓳ ꓐꓯ ꓠꓴ ꓠꓲ ꓪꓴꓸ ꓔ ꓘꓵꓽ ꓢꓲ ꓟꓽ ꓟꓴ ꓖꓪ ꓬꓰ-ꓢꓴ ꓕꓲ ꓟꓴ ꓖꓪ ꓪꓴꓸ ꓚꓰ ꓟ ꓙꓳ ꓪ ꓟꓴ ꓡꓯꓼ ꓒ ꓓꓰ ꓓꓰ ꓗ ꓓꓴ ꓟ ꓠꓯ ꓪꓴꓸ ꓗꓪ ꓚꓳ ꓪꓴꓸ ꓔꓳ ꓫꓵ ꓥꓳ ꓐꓯ ꓓꓴ ꓮ ꓘꓶ ꓫꓸ ꓟꓳ꓿ ꓮ ꓘꓶ ꓫꓸ ꓟꓳ꓿ ꓮ ꓠꓹ ꓬꓲ ꓠꓽ ꓘꓶ ꓢꓯꓼ ꓕꓴ ꓢꓷ ꓟꓽ ꓥ ꓬꓰ ꓓꓰ ꓡꓰ ꓢꓯꓼ ꓕꓴ ꓟ ꓐꓴ ꓓꓴ ꓥ ꓠꓴ ꓥ ꓟꓬ ꓗꓷ ꓗꓹ ꓛꓲ ꓡꓳ꓿ ꓝꓮꓲ ꓝꓸ ꓢꓲ ꓠꓬ ꓬꓲ ꓔꓯ ꓠ ꓠꓬꓲ ꓟꓶ ꓢꓯꓸ ꓓꓴ ꓟ ꓠꓽ ꓠꓲ ꓟꓽ ꓥ꓿ ꓕꓲ ꓡꓰ ꓮ ꓬꓲ ꓠꓽ ꓠꓲ ꓟꓴꓽ ꓖꓪ ꓒ ꓟꓴꓽ ꓖꓪ ꓒ ꓓꓽ ꓟꓽ ꓥ꓾ ꓢꓯꓸ ꓐꓬꓱꓽ ꓓꓵ ꓒ ꓓꓽ ꓕꓲ ꓣꓳ ꓒꓬꓱꓼ ꓡ ꓠꓹ ꓟ ꓐꓬꓱꓽ ꓟꓽ ꓥ꓿ ꓣꓳ ꓬꓲ ꓚ ꓫꓱꓽ ꓔꓬ ꓟ ꓚ ꓖꓴ ꓗꓪ ꓕꓲ ꓘꓶꓸ ꓘꓶꓸ ꓠꓽ ꓠꓲ ꓟꓽ ꓥ꓿ ꓮ ꓬꓲ ꓫꓸ ꓓꓴ ꓟꓶ ꓔꓳꓹ ꓜꓳꓽ ꓡ ꓕꓯ ꓮ ꓬꓲ ꓮ ꓡꓲ ꓐꓰ ꓢꓯꓼ ꓕꓴ ꓢꓲ ꓠꓬꓲ ꓮ ꓡꓲ ꓐꓰ ꓪꓽ ꓘꓳ ꓢꓲ ꓠꓬꓲ ꓟꓽ ꓥ꓿ ꓮ ꓡꓲ ꓐꓰ ꓢꓯꓼ ꓪꓽ ꓣꓳ ꓢꓲ ꓠꓬꓲ ꓧꓪꓸ ꓡꓰ ꓟ ꓔꓯ ꓘꓳ ꓡꓳ ꓐ ꓡ ꓟ ꓚꓱꓹ ꓔꓯ ꓥ ꓟꓲ ꓟꓽ ꓥ꓿ ꓕꓲ ꓠꓬꓲ ꓘꓶꓽ ꓕꓽ ꓠꓲ ꓢꓯꓼ ꓖꓴ ꓗꓷ ꓗ ꓡꓰ ꓢꓲ ꓓꓰ ꓡꓰ ꓮꓸ ꓫꓵ ꓬꓲ ꓡꓰ ꓬꓰ ꓠꓲ ꓥꓪ ꓠꓴ ꓟ ꓠꓲ ꓕꓲ ꓘꓶꓽ ꓐꓰ ꓟꓸ ꓡꓳ ꓫꓵ ꓙꓳ꓿ ꓟꓲ ꓠꓯ ꓓꓴ ꓟ ꓗꓪ ꓠꓽ ꓠꓲ ꓙꓳ꓿ ꓮꓸ ꓫꓵ ꓬꓲ ꓡꓰ ꓠꓹ ꓟ ꓕꓲ ꓜꓲꓽ ꓐꓯ ꓠꓴ ꓟ ꓥꓳ ꓙꓳ꓿ ꓔꓲ ꓘꓹ ꓛꓲ ꓐꓯ ꓥꓳ ꓠꓲ ꓕꓲ ꓟ ꓠꓽ ꓠꓲ ꓜꓲꓽ ꓐ ꓡ ꓢꓴ ꓟ ꓠꓲ ꓮꓽ ꓘꓶꓸ ꓜꓲꓽ ꓐ ꓡ ꓢꓴ ꓠꓲ ꓮꓽ ꓘꓶꓸ ꓢꓰꓼ ꓙꓳ ꓢꓴ ꓥꓳ ꓐꓯ꓿ ꓮ ꓕꓽ ꓠꓴ ꓟꓲꓽ ꓬꓰ ꓟ ꓗꓪ ꓜꓲꓽ ꓟꓽ ꓐ ꓡ ꓐꓳ ꓓꓴ ꓞꓳ ꓤ ꓠꓲ ꓠꓲ ꓜꓲꓽ ꓟꓽ ꓘꓪ ꓟ ꓗꓪ ꓚꓳ ꓠꓽ ꓬꓰ ꓢꓴ ꓮꓽ ꓘꓶꓸ ꓠꓬ꓿ ꓮ ꓕꓽ ꓥꓪ ꓠꓴ ꓟ ꓠꓲ ꓖꓶ ꓠꓲ ꓥꓪ ꓐꓱ ꓶ ꓟꓽ ꓔ ꓫꓸ ꓠꓴ ꓟ ꓠꓲ ꓥꓪ ꓠꓲ ꓜꓲꓽ ꓠꓹ ꓟ ꓫꓸ ꓔ ꓥ ꓐꓯ ꓟ ꓠꓲ ꓕꓽ ꓥꓪ ꓜꓲꓽ ꓗꓪ ꓖꓶ ꓠꓲ ꓜꓲꓽ ꓠꓹ ꓟ ꓫꓸ ꓡ ꓥꓳ ꓐꓯ ꓠꓴ ꓟ ꓥꓪ ꓓꓵꓽ ꓙꓽ ꓔ꓿ ꓮ ꓕꓽ ꓠꓲ ꓜꓲꓽ ꓘꓴ ꓠꓲꓹ ꓕꓲ ꓫꓵꓽ ꓠꓽ ꓣꓳ ꓠꓲ ꓟꓲꓽ ꓕꓲ ꓟ ꓗꓪ ꓬꓲ ꓙꓲ ꓖꓴ ꓟ ꓡꓰ ꓛꓳꓽ ꓩꓴ ꓕꓽ ꓜꓲꓽ ꓖꓲ ꓡ ꓥꓳ ꓡꓰ ꓓꓵꓽ ꓙꓽ ꓢꓴ ꓠꓲ ꓟꓴꓽ ꓖꓪ ꓮ ꓡꓲ ꓔ ꓡꓰ ꓠꓲ ꓫꓸ ꓓꓴ ꓟꓶ ꓓꓴ ꓙꓲ ꓙꓲ ꓙꓳ꓿ ꓮ ꓠꓬꓲ ꓗꓪ ꓛꓲ ꓫꓸ ꓓ ꓕꓽ ꓟꓴꓽ ꓖꓪ ꓖꓪ ꓓꓴ ꓟ ꓗꓪ ꓣꓳ ꓖꓪ ꓓꓴ ꓐꓯ ꓞꓲ ꓟꓽ ꓙꓳ ꓫꓵꓽ ꓤ ꓠꓲ ꓜꓽ ꓓꓴ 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 ꓟꓽ ꓙꓳ ꓫꓵꓽ ꓤ ꓩꓴ ꓗꓷ ꓟꓽ ꓖꓰ ꓫꓵꓽ ꓤ ꓡꓰ ꓙꓳ ꓡ ꓕꓽ ꓣꓳ ꓔꓲ ꓗꓪ ꓔꓱꓹ ꓒꓺꓳ ꓢꓴ ꓠꓲ ꓢꓯꓸ ꓣꓳ ꓗꓪ ꓢꓲꓽ ꓪꓴꓽ ꓠ ꓗꓪ ꓛꓲ ꓡꓰ ꓢꓲꓽ ꓛꓲ ꓔꓯ ꓟ ꓪꓴꓽ ꓜꓽ ꓠꓲ ꓪꓴꓽ ꓖꓪ ꓠꓲ ꓐꓯ ꓡꓰ ꓠꓲ ꓮ ꓔꓳ ꓮ ꓘꓹ ꓟꓯꓼ ꓢꓲ ꓓꓴ ꓓꓻ ꓡꓰ ꓐꓰ ꓡꓳ ꓠꓯ ꓕꓽ ꓣꓳ ꓢꓲ ꓟ ꓡꓰ ꓠꓲ ꓥ ꓠꓲ ꓔꓲ ꓢꓯꓹ ꓠꓬꓲ ꓢꓯꓹ ꓖꓪ ꓕꓽ ꓠꓲ ꓪꓴꓽ ꓐꓯ ꓢꓴ ꓡꓰ ꓡꓰ ꓬꓲ ꓠꓬꓲ ꓡꓰ ꓗꓷ ꓠꓲ ꓟꓽ ꓪꓴꓽ ꓡ ꓣꓳ ꓔꓯ ꓫꓵꓽ ꓟ ꓡꓰ ꓟꓽ ꓪꓴꓽ ꓡ ꓕꓽ ꓪꓴꓸ ꓡꓰ ꓗꓷ ꓠꓲ ꓮ ꓡꓲ ꓔ ꓡꓰ ꓕꓲ ꓟ ꓠꓽ ꓥ ꓠꓽ ꓜꓲꓽ ꓢꓲ ꓠꓲ ꓚꓵ ꓚꓵ ꓜꓲꓽ ꓢꓲ ꓥꓪ ꓠꓲꓹ ꓫꓸ ꓠꓴ ꓔꓯ ꓟ ꓛꓱꓼ ꓠꓽ ꓠꓽ ꓬꓲ ꓓꓴ ꓥꓳ ꓐꓯ ꓢꓴ ꓡꓰ ꓜꓲꓽ ꓢꓲ ꓜꓲꓽ ꓢꓲ ꓡꓰ ꓡꓯꓼ ꓫꓵ ꓢꓯꓼ ꓕꓴ ꓕꓽ ꓠꓲ ꓣꓳ ꓠꓯꓸꓼ ꓗꓪ ꓙꓳ ꓠꓴ ꓟ ꓚꓵ ꓟ ꓠꓯꓸ ꓠꓲ ꓫꓸ ꓓꓴ ꓟꓶ ꓓꓴ ꓮ ꓡꓲ ꓙꓳ ꓠꓴ ꓟ ꓔꓯ ꓖꓶ ꓠꓲ ꓮꓽ ꓘꓶꓸ ꓜꓲꓽ ꓢꓲ ꓠꓲ ꓮꓽ ꓘꓶꓸ ꓢꓯꓼ ꓕꓴ ꓢꓴ ꓟ ꓠꓲ ꓮꓽ ꓘꓶꓸ ꓪꓴꓽ ꓟꓴ ꓡ ꓐꓷˍ ꓐꓯ ꓓꓴ ꓟ ꓡꓰ ꓔꓳꓹ ꓜꓳꓽ ꓗꓷ ꓪ ꓐꓯ ꓓꓴ ꓠꓲ ꓫꓸ ꓓꓴ ꓟꓶ ꓓꓴ ꓟ ꓕꓲ ꓫꓵ ꓠꓽ ꓠꓲ ꓜꓲꓽ ꓓꓴ ꓟ ꓠꓲ ꓙꓲ ꓚꓱꓹ ꓓꓴ ꓟ ꓗꓪ ꓠꓲ ꓠꓻ ꓐ ꓕꓲ ꓪꓴꓸ ꓟ ꓥꓪ ꓜꓲ ꓗꓪ ꓠꓲ ꓟꓽ ꓓ ꓟ ꓠꓲ ꓪꓴꓸ ꓓꓴ ꓥ ꓔꓯ ꓠꓲ ꓢꓴ ꓤ ꓠꓲ ꓐꓯ ꓔ ꓠꓴ ꓮꓽ ꓘꓶꓸ ꓜꓲꓽ ꓘꓴꓻ ꓬꓲ ꓐꓯ ꓡ ꓕꓽ ꓟ ꓠꓲ ꓔꓯ ꓟ ꓖꓶ ꓣꓳ ꓮ ꓐ ꓟ ꓟꓸ ꓘꓶꓽ ꓗꓪ ꓙꓳ ꓠꓲ ꓪꓴꓸ ꓔ ꓪꓴꓸ ꓟ ꓔꓲ ꓫꓵ ꓠꓬꓲ ꓫꓵ ꓔꓲ ꓫꓵ ꓟ ꓠꓽ ꓠꓲ ꓮꓸ ꓔꓳ ꓟ ꓔꓯ ꓡꓰ ꓮꓸ ꓔꓳ ꓗ ꓐꓲ ꓔꓯ ꓟ ꓗꓪ ꓢꓲ ꓚꓳ ꓟ ꓔꓯ ꓡꓰ ꓞꓳ ꓕꓽ ꓙꓳ ꓢꓲ ꓚꓳ ꓟ ꓐꓴ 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 ꓙꓰ ꓙꓳ ꓥ ꓠꓴ ꓟ ꓠꓲ ꓐꓯ ꓠꓴ ꓪꓴꓸ ꓡꓰ ꓙꓰ ꓔ ꓪꓴꓸ ꓡꓰ ꓖꓶ ꓠꓲ ꓢꓲ ꓚꓳ ꓗꓹ ꓟ ꓕꓲ ꓗꓹ ꓗꓹ ꓟ ꓠꓽ ꓟꓽ ꓙꓰ ꓫꓬꓼ ꓔꓳ ꓔꓳ ꓕꓲ ꓡꓰ ꓬꓲ ꓘꓪ ꓓꓳ ꓠꓬ ꓢꓲ ꓮꓽ ꓘꓶꓸ ꓙꓰ ꓪ ꓡꓰ ꓟꓳꓻ ꓙ ꓙꓳ ꓟ ꓑꓶꓸ ꓓꓴ ꓢꓲ ꓚꓳ ꓗꓹ ꓟ ꓕꓲ ꓗꓹ ꓕꓲ ꓡꓰ ꓬꓰ ꓔ ꓬꓲ ꓐꓽ ꓙꓳ ꓛꓲ ꓡ ꓖꓳ ꓟ ꓐꓴ ꓐꓴ ꓙꓰ ꓠꓹ ꓙꓳ ꓥ ꓜꓽ ꓠꓴ ꓠꓽ ꓠꓲ ꓢꓴ ꓔ ꓕꓲ ꓬꓲ ꓙꓳ ꓬꓲ ꓜꓳꓽ ꓬꓲ ꓜꓳꓽ ꓕꓲ ꓔ ꓠꓬ ꓢꓲ ꓠꓴ ꓓꓻ ꓟꓽ ꓓ ꓠꓴ ꓟꓽ ꓢꓷꓸ ꓔ꓿ ꓮ ꓡꓲ ꓟ ꓠꓲ ꓟꓽ ꓢꓷꓸ ꓬꓰ ꓟ ꓑꓶꓸ ꓓꓴ ꓠꓴ ꓖꓶ ꓕꓲ ꓧꓶꓸ ꓧꓶꓸ ꓐꓽ ꓕꓲ ꓡꓰ ꓓꓳ ꓢꓲ ꓠꓲ ꓠꓴ ꓠꓬꓲ ꓙꓰ ꓟꓽ ꓙꓰ ꓟ ꓚ ꓠꓹ ꓠꓹ ꓠꓴ ꓔꓱꓸ ꓠꓴ ꓖꓶ ꓬꓰ ꓠꓬꓲ ꓐꓯ ꓡꓳ ꓠꓯ꓿ ꓮ ꓡꓳ ꓪ ꓟ ꓠꓲ ꓐꓯ ꓠꓴ ꓗꓹ ꓥꓳ ꓐꓯ ꓢꓲ ꓥꓪ ꓔꓱꓸ ꓥ ꓖꓶ ꓕꓲ ꓧꓶꓸ ꓕꓲ ꓡꓰ ꓬꓲ ꓫꓴꓽ ꓖꓶ ꓡꓰ ꓥ ꓣꓳ ꓡꓯꓸ ꓕꓲ ꓫꓵꓽ ꓡꓯꓸ ꓐꓯ ꓢꓲ ꓡꓰ ꓘꓴꓷ ꓕꓯ ꓠꓲ ꓔ ꓑꓳꓸ ꓓꓳ ꓢꓲ ꓡꓰ ꓬꓲ ꓕꓽ ꓠꓲ ꓥ ꓖꓶ ꓕꓲ ꓙꓰ ꓐꓷ ꓐꓯ ꓓꓴ ꓟ ꓠꓯ ꓙꓰ ꓐꓷ ꓕꓽ ꓪꓴꓸ ꓞꓳ ꓤ ꓟ ꓪꓴꓸ ꓡꓰ ꓜꓴꓻ ꓗꓪ ꓬꓲ ꓠꓬꓹ ꓕꓽ ꓠꓲ ꓬꓲ ꓖꓶ ꓙꓰ ꓪ ꓡꓰ ꓔ ꓢꓲ ꓚꓳ ꓗꓹ ꓟ ꓪꓴꓸ ꓡꓰ ꓖꓶ ꓠꓲ ꓕꓱ ꓡꓱ ꓣꓳ ꓓꓳ ꓡ ꓕꓽ ꓮꓸ ꓔꓳ ꓮꓽ ꓘꓶꓸ ꓟꓽ ꓙꓰ ꓫꓵꓽ ꓬꓲ ꓟꓴ ꓪꓴꓸ ꓡꓰ ꓐꓽ ꓠꓴ ꓟ ꓠꓽ ꓠꓲ ꓗꓪ ꓣꓳ ꓕꓱ ꓡꓱ ꓟꓽ ꓓꓳ ꓠꓽ ꓚ ꓟꓽ ꓠ ꓐꓯ ꓠꓴ ꓟ ꓓꓳ ꓗꓹ ꓠꓲ ꓣꓳ ꓜꓲ ꓘꓴ ꓠꓲ ꓠꓲ ꓘꓶꓸ ꓣꓱꓽ ꓢꓴ ꓡꓰ ꓢꓯꓼ ꓕꓴ ꓕꓽ ꓠꓲ ꓫꓱꓸ ꓡ ꓐꓷ ꓟ ꓓ ꓪ ꓠꓲ ꓞꓳ ꓟꓳꓽ ꓟꓸ ꓘꓶꓽ ꓗꓷ ꓗꓷ ꓬꓰ ꓥꓳ꓿ ꓣꓳ ꓬꓰ ꓟ ꓗꓪ ꓪꓴꓸ ꓡꓰ ꓠꓲ ꓝꓴꓲ ꓚꓴ ꓗꓪ ꓬꓲꓻ ꓢꓯꓼ ꓠꓴ ꓪꓽ ꓜꓲꓽ ꓠꓴ ꓟ ꓖꓶ ꓮꓽ ꓘꓶꓸ ꓜꓳꓽ ꓐꓷ ꓐꓯ ꓠꓴ ꓟ ꓠꓲ ꓟꓴ꓿ ꓮ ꓠꓽ ꓪꓴꓸ ꓡꓰ ꓥ ꓕꓱ ꓡꓱ ꓮ ꓡꓲ ꓐꓰ ꓜꓲꓽ ꓘꓴ ꓠꓲꓹ ꓔꓯ ꓮ ꓡꓲ ꓐꓰ ꓢꓯꓼ ꓕꓴ ꓢꓲ ꓗꓳꓸ ꓙꓰ ꓟ ꓔꓯ ꓐꓯ ꓟꓸ ꓖꓶ ꓡ ꓠꓲ ꓮꓽ ꓘꓶꓸ ꓫꓸ ꓟꓳ ꓮ ꓟꓶ ꓝꓮꓲ ꓝꓸ ꓢꓲ ꓥ ꓟꓲ ꓥ ꓡꓰ ꓮ ꓪꓴꓸ ꓕꓱ ꓡꓱ ꓟꓴꓽ ꓗꓪ ꓒ ꓥ ꓡꓰ ꓔꓯ ꓢꓯꓸ ꓐꓬꓱꓽ ꓓꓵꓽ ꓒ ꓔꓲ ꓬꓰ ꓗꓹ ꓟ ꓙꓵꓽ ꓗꓪ ꓮ ꓪꓴꓸ ꓢꓯꓼ ꓕꓴ ꓢꓲ ꓠꓲ ꓥ ꓡꓰ ꓮ ꓠꓬꓲ ꓢꓯꓸ ꓐꓬꓱꓽ ꓮ ꓠꓬꓲ ꓒꓯꓹ ꓛꓲ ꓓꓵꓽ ꓗꓹ ꓟ ꓐꓰ ꓥ ꓡꓰ ꓮ ꓠꓬꓲ ꓒꓯꓹ ꓗꓪ ꓐꓽ ꓗꓷ ꓟ ꓐꓰ ꓟꓴꓽ ꓖꓪ ꓠꓲ ꓥ ꓡꓰ ꓮ ꓠꓬꓲ ꓚꓱꓹ ꓗꓪ ꓮ ꓠꓬꓲ ꓚꓱꓹ ꓐꓳ ꓗꓷ ꓢꓲ ꓠꓬꓲ ꓮ ꓠꓬꓲ ꓚꓱꓹ ꓛꓲ ꓟꓴꓽ ꓖꓪ ꓗꓷ ꓟ ꓚꓱꓹ ꓔꓯ ꓥ ꓟꓲ ꓕꓲ ꓠꓬꓲ ꓘꓶꓽ ꓔꓯ ꓢꓯꓼ ꓐꓯ ꓟꓸ ꓖꓶ ꓗ ꓡꓯ ꓢꓲ꓿ ꓟꓴꓽ ꓖꓪ ꓟ ꓠꓲ ꓪꓴꓸ ꓡꓰ ꓡꓲ ꓡꓲ ꓪ ꓡꓲ ꓐꓳ ꓦꓴ ꓫꓵꓽ ꓖꓶ ꓙꓳ꓿ ꓮ ꓔꓳ ꓔꓲ ꓕꓳ ꓓ ꓐꓳ ꓦꓴ ꓫꓵꓽ ꓖꓶ ꓙꓳ꓿ ꓪꓴꓸ ꓡꓰ ꓗꓷ ꓪꓴꓸ ꓡꓰ ꓐꓳ ꓦ ꓓꓴ ꓔꓲ ꓐꓯ ꓔ ꓠꓽ ꓬꓲ ꓦ ꓟꓽ ꓞꓲ ꓙ ꓬꓰ꓿ ꓪꓴꓸ ꓡꓰ ꓗꓹ ꓟꓴꓽ ꓖꓪ ꓬꓲ ꓚꓱꓹ ꓬꓲ ꓚꓱꓹ ꓡꓰ ꓙꓲ ꓠ ꓗꓹ ꓕꓲ ꓚꓱꓹ ꓕꓲ ꓚꓱꓹ ꓠꓯ ꓠꓲ ꓪꓴꓸ ꓡꓰ ꓐꓳ ꓦꓴ ꓓꓴ ꓠꓲ ꓕꓲ ꓦ ꓛꓲ ꓗꓷ ꓬꓰ ꓪ꓿ ꓕꓲ ꓦ ꓓꓯ ꓢꓲ ꓗꓹ ꓔꓯ ꓙ ꓥꓳ ꓠꓲ ꓪꓴꓸ ꓗꓪ ꓚꓳ ꓬꓰ ꓠꓲ ꓖꓪ ꓢꓲ ꓠꓲ ꓥ ꓢꓯꓼ ꓗꓪ ꓚꓳ ꓠꓲ ꓢꓴ ꓠꓲ ꓖꓪ ꓢꓲ ꓡꓳ ꓫꓵꓽ ꓖꓶ ꓮꓽ ꓙꓵ ꓡꓰ ꓖꓪ ꓓꓴ ꓠꓲ ꓦꓲ ꓞꓲ ꓠꓲ ꓦꓲ ꓚꓱꓹ ꓛꓲ ꓙꓳ꓿ ꓤ ꓥ ꓟꓴꓽ ꓖꓪ ꓟ ꓢꓴ ꓠꓲ ꓖꓪ ꓣꓱꓽ ꓫꓵꓽ ꓖꓶ ꓡꓰ ꓙꓳˍ ꓕꓽ ꓤ ꓖ ꓕꓱ ꓟ ꓠꓽ ꓠꓲ ꓫꓵꓽ ꓖ ꓛꓲ ꓗꓷ ꓬꓰ꓾ ꓫꓵꓽ ꓖ ꓗꓷ ꓬꓰ ꓠꓲ ꓕꓲ ꓞꓳ ꓚ ꓐꓽꓳ ꓫꓵꓽ ꓣꓳ ꓠꓲ ꓓꓵꓽ ꓫꓵꓽ ꓔ ꓢꓲ ꓓꓵꓽ ꓫꓵꓽ ꓮꓽ ꓙꓵ ꓗꓪ ꓠꓲ ꓫꓵꓽ ꓖ ꓗꓷ ꓬꓰ ꓐ꓿ ꓤ ꓖ ꓟ ꓢꓯꓸ ꓐꓲ ꓟ ꓠꓲ ꓫꓵꓽ ꓟ ꓫꓵꓽ ꓘꓪ ꓗꓪ ꓮ ꓠꓽ ꓐꓯ ꓮ ꓘꓶ ꓞꓳ ꓣꓳ ꓟ ꓮ ꓪꓴꓸ ꓮ ꓘꓶ ꓢꓯꓼ ꓕꓳ ꓢꓴ ꓟ ꓥ ꓕꓲ ꓡꓰ ꓐꓯ ꓟ ꓖꓶ ꓡ ꓠꓬ ꓮ ꓘꓶ ꓫꓸ ꓟꓳ ꓪ꓿ ꓮ ꓟꓶ ꓝꓸ ꓢꓲ ꓥ ꓟꓲ ꓥꓳ ꓡꓰ ꓣꓳ ꓡꓲ ꓢꓴ ꓗꓳ ꓡꓳ ꓗꓪ ꓥ ꓟꓲ ꓓꓻ ꓒ ꓓꓻ ꓟ ꓮ ꓘꓶ ꓠꓬ ꓖꓳ ꓡꓱ ꓥ ꓟꓲ ꓥꓳ ꓡꓰ ꓢꓴ ꓫꓬꓼ ꓡꓰ ꓐꓰ ꓮ ꓘꓶ ꓓꓻ ꓒ ꓓꓻ ꓟ ꓠꓯ ꓥꓳ ꓡꓰ ꓮ ꓘꓶ ꓟꓽ ꓓꓳ ꓡ ꓟ ꓠꓽ ꓠꓲ ꓮꓸ ꓫꓵ ꓑꓶꓸ ꓓꓴ ꓠꓬꓲ ꓥ ꓬꓯꓼ ꓔꓯ ꓥꓳ ꓐꓯ ꓕꓯ ꓮ ꓒꓴ ꓫꓵ ꓟꓽ ꓓꓳ ꓟ ꓑꓶꓸ ꓓꓴ ꓠꓯ ꓟꓽ ꓥ ꓢꓷ ꓢꓯꓼ ꓖꓴ ꓗꓷ ꓟ ꓡꓰ ꓐꓰ ꓙꓲ ꓘꓴ ꓠꓲꓹ ꓟꓽ ꓥ ꓢꓷ ꓢꓯꓼ ꓕꓴ ꓠꓲꓹ ꓟꓽ ꓡꓳ ꓟ ꓠꓲ ꓥ ꓬꓯꓼ ꓐꓯ ꓟ ꓡꓰ ꓔꓯ ꓥꓳ ꓡꓰ ꓮꓸ ꓫꓵ ꓣꓱꓽ ꓞꓹ ꓟ ꓔꓯ ꓥ ꓟꓲ ꓕꓲ ꓠꓬꓲ ꓘꓶꓽ ꓤ ꓔꓲ ꓢꓯꓼ ꓖꓴ ꓗꓹ ꓡꓰ ꓢꓲ ꓡꓲ ꓢꓴ ꓗꓳ ꓡꓳ ꓠꓲ ꓡꓰ ꓟꓴꓽ ꓖꓪ ꓓꓻ ꓢꓴ ꓛꓲ ꓐꓶ ꓓꓻ ꓢꓴ ꓮꓽ ꓟꓯꓹ ꓠꓬ ꓥꓳ ꓡꓰ ꓮꓽ ꓟꓯꓹ ꓠꓬ ꓖꓶ ꓠꓲ ꓣꓳ ꓚ ꓟꓽ ꓓ ꓛ ꓕ ꓓꓴ ꓟ ꓠꓲ ꓢꓴ ꓠꓽ ꓠꓲ ꓟꓲ ꓓꓳꓽ ꓙꓳˍ ꓕꓽ ꓒꓴ ꓙꓳˍ꓾ ꓟꓲ ꓓꓳꓽ ꓙꓳˍ ꓠꓲ ꓒꓴ ꓪ꓿ ꓣꓳ ꓚ ꓠꓲ ꓟꓲ ꓓꓳꓽ ꓙꓳˍ ꓠꓲ ꓟꓲ ꓓꓳꓽ ꓙꓳˍ ꓡꓰ ꓒꓴ ꓟꓽ ꓪꓳ ꓫꓵ꓿ ꓔꓯ ꓥꓳ ꓐꓯ ꓕꓽ ꓧꓶ ꓟ ꓠꓽ ꓠꓲ ꓮ ꓒꓴ ꓢ ꓢ ꓐꓴ ꓠꓽ ꓠꓲ ꓟꓲ ꓓꓳꓽ ꓙꓳ ꓡꓳ꓿ ꓟꓲ ꓓꓳꓽ ꓙꓳ ꓕꓽ ꓠꓲ ꓒꓴ ꓕꓽ ꓫꓵ ꓕꓽ ꓬꓲ ꓠꓯꓸ ꓗꓪ ꓙꓳ ꓡꓳ꓿ ꓣꓳ ꓚ ꓔꓯ ꓗꓪ ꓐꓯ ꓕꓽ ꓠꓲ ꓣꓳ ꓟꓴꓽ ꓖꓪ ꓐꓳ ꓢꓴ ꓛꓲ ꓐꓶ ꓛꓲ ꓢꓴ ꓠꓲ ꓟꓲ ꓓꓳꓽ ꓙꓳ ꓢꓴ ꓮꓽ ꓘꓶꓸ ꓠꓬ ꓥꓳ ꓠꓲ ꓪꓴꓸ ꓡꓰ ꓖꓶ ꓠꓲ ꓬꓲ ꓔꓯ ꓟꓲ ꓓꓳꓽ ꓙꓳˍ ꓪ ꓡꓰ ꓒꓴ ꓟꓽ ꓙꓳˍ ꓕꓽ ꓠꓲ ꓬꓲ ꓪꓴꓸ ꓠꓬꓲ ꓢꓯꓼ ꓕꓴ ꓠꓲꓹ ꓟꓽ ꓫꓵ ꓣꓴˍ ꓡꓰ ꓟꓳ꓿ ꓔꓯ ꓥꓳ ꓔꓯ ꓟ ꓐꓯ ꓕꓽ ꓫꓵꓻ ꓟꓽ ꓙꓳ ꓫꓵꓽ ꓕꓲ ꓟꓴꓽ ꓗꓪ ꓫꓵꓻ ꓚꓳ ꓢꓴ ꓫꓵꓻ ꓚꓳ ꓙꓽ ꓓꓶ ꓟꓽ ꓛ ꓡ ꓪ ꓡꓰ ꓟꓽ ꓪꓳꓸ ꓫꓵꓽ ꓗꓪ ꓟꓽ ꓛ ꓡ ꓠꓲ ꓕꓽ ꓬꓲ ꓪ ꓠꓴ ꓟ ꓗꓪ ꓢꓴ ꓗꓪ ꓚꓳ ꓢꓲ ꓠꓲ ꓡꓰ ꓣꓱꓽ ꓡ ꓪ ꓡꓰ ꓞꓳ ꓤ ꓟ ꓖꓶ ꓠꓲ ꓮꓽ ꓘꓶꓸ ꓪꓴꓸ ꓫꓵꓽ ꓟꓴꓽ ꓖꓪ ꓕꓲ ꓚꓱꓹ ꓫ ꓠꓹ ꓟ ꓟꓴꓽ ꓖꓪ ꓕꓲ ꓚꓱꓹ ꓫ ꓓꓳ ꓡ ꓠꓹ ꓐꓱ ꓖꓶ ꓠꓲ ꓒꓴ ꓟꓯꓹ ꓟꓶ ꓬꓰ ꓕꓽ ꓠꓲ ꓕꓲ ꓘꓪ ꓫ ꓠꓹ ꓟ ꓮ ꓑ ꓣꓱꓽ ꓠꓲ ꓗꓪ ꓢꓲ ꓑꓳ ꓗꓪ ꓕꓲ ꓢꓲ ꓗꓪ ꓟꓴ ꓟꓴꓽ ꓖꓪ ꓗꓪ ꓔꓶ ꓗꓪ ꓖꓰ ꓖꓶ ꓠꓲ ꓪꓴꓸ ꓡꓰ ꓟꓽ ꓪ ꓕꓽ ꓠꓲ ꓞꓳ ꓙꓲ ꓙꓳ ꓞꓳ ꓬꓰ ꓔꓯ ꓟꓴ ꓞꓳ ꓬꓰ ꓕꓽ ꓠꓲ ꓪ ꓓꓴ ꓟ ꓟꓽ ꓙꓳ ꓟ ꓗꓪ ꓚꓳ ꓠꓲ ꓟꓽ ꓖꓳ ꓫꓵꓽ ꓕꓲ ꓟ ꓗꓷ ꓬꓰ ꓕꓲ ꓟ ꓟ ꓠꓽ ꓠꓲ ꓟꓴꓽ ꓖꓪ ꓔꓯ ꓐꓯ ꓕꓽ ꓠꓲ ꓕꓲ ꓡꓰ ꓞꓳ ꓪꓴꓽ ꓞꓳ ꓟ ꓐꓴ ꓫꓵꓽ ꓤ ꓧꓪ ꓤ ꓐꓴ ꓪꓴꓸ ꓡꓰ ꓡꓲ ꓢꓴ ꓫꓵꓽ ꓐꓴ ꓟꓴꓽ ꓖꓪ ꓬꓲ ꓒꓴꓽ ꓔꓯ ꓟꓽ ꓢꓷꓸ ꓔ ꓟ ꓑꓶꓸ ꓓꓴ ꓟꓴꓽ ꓖꓪ ꓖꓪ ꓞꓳ ꓔꓯ ꓖꓶ ꓐꓶꓹ ꓫꓵꓽ ꓟꓽ ꓗ ꓡꓳ ꓬꓰ꓿ ꓟꓴꓽ ꓖꓪ ꓬꓲ ꓒꓴꓽ ꓔꓯ ꓢꓷꓸ ꓔ ꓐꓯ ꓠꓲ ꓕꓲ ꓑꓹ ꓕꓲ ꓡꓰ ꓡ ꓕꓲ ꓠꓲ ꓮ ꓕꓲ ꓡꓰ ꓕꓲ ꓟꓴꓽ ꓖꓪ ꓕꓲ ꓚꓱꓹ ꓗꓪ ꓗ ꓡꓯ ꓟꓴꓽ ꓖꓪ ꓕꓲ ꓚꓱꓹ ꓕꓲ ꓡꓰ ꓐꓯ ꓓꓴ ꓓꓰꓽ ꓗ ꓡ ꓡꓰ ꓠꓲ ꓪꓴꓸ ꓡꓰ ꓛꓲ ꓔꓱꓹ ꓔ ꓗꓷ ꓪꓴꓸ ꓡꓰ ꓬꓰ ꓕꓽ ꓠꓲ ꓟꓴꓽ ꓖꓪ ꓬꓲ ꓒꓴꓽ ꓶ ꓟ ꓡꓯ ꓢꓷꓸ ꓔ ꓟ ꓑꓶꓸ ꓓꓴ ꓪꓴ-ꓢ ꓔꓯ ꓖꓪ ꓢꓴ ꓔꓯ ꓖꓶ ꓐꓶꓹ ꓢꓯꓼ ꓙꓳ ꓕꓯ ꓠꓲ ꓬꓲ ꓐꓶꓹ ꓬꓲ ꓡ ꓕꓽ ꓟꓴꓽ ꓖꓪ ꓒꓴꓽ ꓶ ꓟ ꓡꓯ ꓟꓽ ꓢꓷꓸ ꓔ ꓠꓲ ꓮ ꓔꓳ ꓔꓳ ꓖꓪ ꓗꓹ ꓡ ꓥꓳ꓾ ꓮ ꓔꓳ ꓔꓳ ꓡꓰ ꓖꓳ ꓡ ꓐꓯ ꓢꓴ ꓡꓰ ꓮ ꓔꓳ ꓔꓳ ꓖꓪ ꓝꓲ ꓪꓴꓸ ꓙꓳ ꓗꓷ ꓕꓽ ꓠꓲ ꓮ ꓔꓳ ꓔꓳ ꓠꓽ ꓠꓲ ꓖꓪ ꓟꓽ ꓖꓲ ꓠꓲ ꓗꓪ ꓚꓳ ꓖꓪ ꓠꓽ ꓣꓱꓽ ꓫꓵꓽ ꓙꓳ ꓕꓽ ꓛꓵꓽ ꓔꓳ ꓢꓴ ꓟ ꓠꓹ ꓟ ꓕꓲ ꓟ ꓠꓲ ꓬꓲ ꓚꓱꓹ ꓒꓴ ꓢꓲ ꓠꓲ ꓒꓴ ꓙꓳ ꓢꓲ ꓠꓲ ꓟꓴꓽ ꓖꓪ ꓖꓪ ꓢꓴ ꓕꓲ ꓜꓴ ꓟ ꓔꓯ ꓕꓱ ꓡꓱ ꓕꓲ ꓫꓵꓽ ꓕꓲ ꓫꓵꓽ ꓬꓲ ꓢꓲ ꓟꓴꓽ ꓖꓪ ꓖꓪ ꓙꓱ ꓕꓲ ꓒꓴ ꓜꓽ ꓪ ꓠ ꓕꓱ ꓡꓱ ꓪ ꓠ ꓕꓱ ꓡꓱ ꓛꓵꓽ ꓔꓳ ꓢꓴ ꓒꓴ ꓙꓳ ꓢꓴ ꓠꓯ ꓝꓲ ꓠꓲꓹ ꓙꓳ ꓢꓴ ꓕꓲ ꓜꓴ ꓟ ꓠꓲ ꓧꓳꓽ ꓣꓱꓽ ꓓꓴ ꓟ ꓬꓲ ꓚꓱꓹ ꓟꓽ ꓙꓳ ꓢ ꓟꓶ ꓓ ꓓꓶ ꓔꓯ ꓥꓳ ꓟꓯꓼ ꓓ ꓧꓳꓽ ꓣꓱꓽ ꓓꓴ ꓬꓲ ꓚꓱꓹ ꓙꓳ ꓡꓰ ꓠꓲ ꓟꓴꓽ ꓖꓪ ꓖꓪ ꓢꓴ ꓔꓯ ꓒꓴ ꓕꓲ ꓡꓰ ꓟꓽ ꓖꓴ ꓕꓽ ꓠꓲ ꓪꓴꓸ ꓜꓴ ꓟ ꓟꓽ ꓓꓯ ꓡ ꓟ ꓔꓯ ꓠꓲ ꓪꓴꓸ ꓔ ꓔꓲ ꓘꓳꓼ ꓤ ꓛꓳ ꓛꓳ ꓢꓲ ꓠꓲ ꓢꓲ ꓔꓲ ꓫꓴ ꓔꓲ ꓠꓬꓲ ꓟꓽ ꓖꓪ ꓡꓯ ꓪꓴꓸ ꓡꓲ ꓫꓵꓽ ꓟꓽ ꓙꓳ ꓣꓳ ꓗꓳ ꓡꓳ ꓗꓪ ꓠꓲ ꓢꓲ ꓑꓯꓹ ꓗꓪ ꓖꓪ ꓤ ꓕꓲ ꓠꓬꓲ ꓪꓴꓸ ꓕꓽ ꓪꓴꓸ ꓗꓪ ꓤ ꓛꓳ ꓛꓳ ꓟꓽ ꓖꓪ ꓟꓽ ꓓ ꓕꓲ ꓠꓬꓲ ꓚꓱꓹ ꓪꓴꓸ ꓡꓲ ꓪꓴꓸ ꓫꓵꓽ ꓬꓲ ꓚꓱꓹ ꓟꓽ ꓙꓳ ꓟ ꓑꓶꓸ ꓓꓴ ꓢꓲ ꓟꓲ ꓝꓲ ꓗꓸ ꓗꓳꓸ ꓙꓲꓽ ꓙꓳ ꓢꓲ ꓬꓲ ꓡꓲ ꓒꓲꓼ ꓟ ꓟꓽ ꓙꓳ ꓕꓽ ꓠꓲ ꓟꓴꓽ ꓖꓪ ꓖꓪ ꓢꓴ ꓔꓯ ꓠꓲ ꓮ ꓠꓬꓲ ꓓꓻ ꓖꓶ ꓕꓲ ꓡꓲ ꓟꓲꓸ ꓙꓲ ꓗꓪ ꓕꓲ ꓡꓲ ꓕꓲ ꓫꓵꓽ ꓗꓷ ꓗꓪ ꓗꓸ ꓠꓲ ꓢ ꓗꓸ ꓠꓲ ꓢ ꓪꓴꓸ ꓡꓰ ꓝꓲ ꓗꓪ ꓠꓴ ꓠꓲ ꓣꓳ ꓔꓯ ꓠꓽ ꓠꓲ ꓳ' ꓟ ꓬꓲ ꓚꓱꓽ ꓟ ꓟꓽ ꓓ ꓟ ꓪꓴꓸ ꓡꓰ ꓢ ꓫꓵꓽ ꓟ ꓥ ꓥ ꓠꓲ ꓟꓳꓻ ꓠꓴ ꓠꓲ ꓪꓴꓸ ꓡꓰ ꓟꓳꓻ ꓐꓯ ꓓꓴ ꓟ꓿ ꓮ ꓘꓶꓻ ꓫꓸ ꓟꓳ ꓥ ꓮ ꓬꓰ ꓡꓲ ꓐꓲ ꓢꓯꓼ ꓕꓴ ꓔ ꓟ ꓔꓯ ꓐꓯ ꓟꓸ ꓖꓶ ꓡ ꓠꓬ ꓘꓶꓻ ꓫꓸ ꓟꓳ ꓝꓮꓲ ꓝꓸ ꓢꓲ ꓥ ꓟꓲ ꓥꓳ ꓡꓰ ꓣꓳ ꓡꓲ ꓢꓴ ꓤ ꓖꓴ ꓡꓯꓸ ꓤ ꓟꓶ ꓡꓯꓸ ꓐꓴ ꓥ ꓞꓳ ꓡꓱ ꓐꓴ ꓟꓳꓽ ꓗꓪ ꓒ ꓐꓰ ꓟꓽ ꓥ ꓢꓯꓸ ꓐꓲ ꓓꓵ ꓒ ꓬꓲ ꓠꓲꓹ ꓫꓵ ꓢꓴ ꓔꓯ ꓮ ꓡꓲ ꓐꓰ ꓢꓯꓼ ꓕꓴ ꓠꓹ ꓟ ꓐꓰ ꓥꓳ ꓡꓰ ꓮꓸ ꓫꓵ ꓔꓯ ꓤ ꓟꓳ ꓠꓹ ꓟ ꓥ ꓟꓲ ꓥ ꓕꓲ ꓠꓬꓲ ꓘꓶꓽ ꓤ ꓔꓲ ꓢꓯꓼ ꓖꓴ ꓗꓹ ꓡꓰ ꓢꓲ ꓢꓯꓼ ꓖꓴ ꓐꓯ ꓠꓴ ꓢ ꓥꓪ ꓚꓲ ꓛꓬ ꓗꓪ ꓥꓪ ꓜꓲ ꓗꓪ ꓬꓲ ꓗꓸ ꓠꓴ ꓟ ꓔꓯ ꓐꓯ ꓡꓰ ꓠꓲ ꓥ ꓠꓽ ꓠꓲ ꓟꓴꓽ ꓖꓪ ꓒ ꓕꓲ ꓗꓪ ꓠꓹ ꓟ ꓐꓱ ꓥꓪ ꓖꓪ ꓐꓴ ꓔꓴ ꓡ ꓗꓪ ꓚꓴ ꓠꓽ ꓠꓬ ꓡꓰ ꓪ ꓕꓽ ꓠꓲ ꓣꓳ ꓪ ꓗꓪ ꓛꓳꓽ ꓗꓪ ꓮꓽ ꓢꓴ ꓓꓳ ꓟꓳꓻ ꓠꓬꓲ ꓖꓳ ꓕꓲ ꓪꓽ ꓡꓰ ꓖꓰ ꓢꓲ ꓠꓲ ꓟꓴꓽ ꓖꓪ ꓖꓪ ꓡꓰ ꓖꓪ ꓒꓬꓽ ꓡꓰ ꓖꓳ ꓫꓬ ꓐꓯ ꓢꓴ ꓡꓰ ꓠ ꓠꓬꓲ ꓜꓽ ꓟꓶ ꓜꓽ ꓟꓳꓻ ꓡꓰ ꓠ ꓠꓬꓲ ꓜꓽ ꓑꓸ ꓜꓽ ꓟꓳꓻ ꓠꓬꓲ ꓡꓲ ꓢꓴ ꓟꓴꓽ ꓖꓪ ꓖꓪ ꓒ ꓟꓳꓻ ꓠꓬꓲ ꓠ ꓠꓬꓲ ꓮ ꓒꓴ ꓡꓳ ꓟꓲ ꓮꓸ ꓫꓵ ꓒ ꓟꓳꓻ ꓡꓰ ꓥ ꓠꓲ ꓟꓳꓻ ꓕꓽ ꓟꓴꓽ ꓖꓪ ꓖꓪ ꓡꓰ ꓖꓪ ꓒꓲꓼ ꓟ ꓠ ꓠꓬꓲ ꓪ ꓕꓽ ꓠ ꓠꓬꓲ ꓠꓴ ꓗꓪ ꓡꓰ ꓟꓳꓼ ꓡ ꓪ ꓕꓽ ꓣꓳ ꓡꓲ ꓢꓴ ꓫꓵꓽ ꓗꓪ ꓤ ꓡꓰ ꓟꓽ ꓡꓰ ꓐꓴ ꓟꓴꓽ ꓖꓪ ꓖꓪ ꓟꓽ ꓗꓴꓸ ꓡ ꓠꓬꓲ ꓟꓽ ꓠ ꓠꓬꓲ ꓟꓴꓽ ꓖꓪ ꓡꓰ ꓖꓳ ꓫꓬꓼ ꓡꓰ ꓐꓯ ꓠꓴ ꓟꓽ ꓠ ꓠꓬꓲ ꓠꓬꓲ ꓬꓲ ꓙꓽ ꓟꓶ ꓪ ꓡꓰ ꓠꓸ ꓑꓳ ꓐꓯ ꓙꓽ ꓪ ꓡꓰ ꓖꓪ ꓠꓬꓲ ꓕꓽ ꓠꓲ ꓮ ꓕꓽ ꓡꓰ ꓠꓲ ꓬꓲ ꓐꓶꓹ ꓟꓽ ꓓꓯ ꓡ ꓗꓪ ꓮꓽ ꓘꓶꓸ ꓢꓷꓸ ꓤ ꓢꓴ ꓟꓲ ꓡꓰ ꓠ ꓠꓬꓲ ꓕꓽ ꓠꓲ ꓠ ꓠꓬꓲ ꓘꓶꓽ ꓕꓲ ꓟ ꓗꓪ ꓙꓳ ꓢꓲ ꓠꓲ ꓣꓳ ꓳ ꓕꓲ ꓡꓰ ꓐꓯ ꓢꓲ ꓣꓳ ꓟꓽ ꓠ ꓠꓬꓲ ꓕꓽ ꓬꓲ ꓪꓽ ꓠꓲ ꓣꓳ ꓟꓽ ꓠꓲꓹ ꓫꓵ ꓠꓴ ꓖꓶ ꓐꓯ ꓟꓳꓼ ꓡ ꓥ ꓐꓯ ꓠꓲ ꓣꓳ ꓠ ꓠꓬꓲ ꓕꓽ ꓢꓲ ꓣꓳ ꓠꓲꓹ ꓫꓵ ꓠꓴ ꓟ ꓣꓳ ꓮ ꓡꓲ ꓗꓪ ꓘꓴ ꓟꓽ ꓠ ꓠꓴ ꓟ ꓮ ꓡꓲ ꓟꓽ ꓠ ꓠꓴ ꓟ ꓬꓲ ꓪꓽ ꓠꓲ ꓐꓯ ꓟꓳꓼ ꓡ ꓢꓲ ꓣꓳ ꓑꓳ ꓡ ꓕꓽ ꓠꓲ ꓠꓹ ꓟ ꓕꓲ ꓠꓽ ꓠꓲ ꓣꓳ ꓔꓯ ꓢꓯꓼ ꓐꓽ ꓠꓬ ꓠꓴ ꓠꓲ ꓟꓽ ꓠ ꓠꓬꓲ ꓟꓴꓽ ꓖꓪ ꓖꓪ ꓢꓴ ꓔꓲ ꓠꓬꓲ ꓠꓬꓲ ꓫꓵꓽ ꓫꓵꓽ ꓮ ꓡꓲ ꓟ ꓚ ꓡꓰ ꓟꓴꓽ ꓖꓪ ꓖꓪ ꓚꓱꓹ ꓖꓪ ꓡꓰ ꓖꓪ ꓒꓲꓼ ꓠ ꓠꓬꓲ ꓡ ꓐꓰ ꓫꓵꓽ ꓟꓽ ꓐꓯ ꓙ꓿ ꓥꓪ ꓚꓲ ꓛꓬ ꓠꓽ ꓠꓲ ꓕꓲ ꓡꓰ ꓟꓴꓽ ꓖꓪ ꓖꓪ ꓡꓰ ꓖꓪ ꓒꓲꓼ ꓟ ꓬꓲ ꓘꓪ ꓟ ꓔꓲ ꓔꓯꓹ ꓢꓲ ꓮꓽ ꓘꓹ ꓟꓯꓼ ꓟꓴꓽ ꓖꓪ ꓖꓪ ꓗꓴꓸ ꓔ ꓐꓯ ꓞꓳ ꓞꓳ ꓓꓰ ꓕꓲ ꓡꓰ ꓑꓶ ꓚꓳ꓿ ꓮ ꓠꓴ ꓟ ꓠꓴ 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 ꓟꓴꓽ ꓖꓪ ꓗꓪ ꓠꓴ ꓠꓴ ꓪꓴꓸ ꓑꓶ ꓕꓳ ꓒꓴ ꓬꓲ ꓒꓴ ꓕꓲ ꓒꓯꓹ ꓟ ꓣꓳ ꓣꓳ ꓠꓲ ꓬꓲ ꓒꓴ ꓟꓽ ꓖꓶ ꓖꓶ ꓕꓱ ꓡꓰ ꓟꓴꓽ ꓖꓪ ꓡꓰ ꓖꓪ ꓒꓲꓼ ꓟ ꓕꓱ ꓡꓰ ꓟꓴꓽ ꓖꓪ ꓘꓪ ꓟ ꓖꓪ ꓕꓽ ꓡꓰ ꓠꓲ ꓟꓽ ꓠ ꓠꓹ ꓔ ꓪꓴꓸ ꓡꓰ ꓟꓽ ꓢꓳ ꓣꓴ ꓟ ꓔꓯ ꓪꓴꓸ ꓔ ꓠꓽ ꓟꓴꓽ ꓖꓪ ꓖꓪ ꓡꓰ ꓖꓪ ꓒꓲꓼ ꓟ ꓔꓯ ꓟꓽ ꓢꓳ ꓣꓴ ꓟꓽ ꓠ ꓠꓹ ꓟꓽ ꓠ ꓠꓬꓲ ꓟ ꓑꓶꓸ ꓓꓴ ꓠꓲ ꓟꓽ ꓪꓴꓽ ꓟꓴ ꓡ꓿ ꓪꓴꓸ ꓔ ꓟꓴꓽ ꓖꓪ ꓖꓪ ꓡꓰ ꓖꓪ ꓒꓲꓼ ꓕꓲ ꓟ ꓠꓬꓲ ꓟꓴꓽ ꓖꓪ ꓖꓪ ꓔꓯ ꓡꓰ ꓘꓳ ꓗꓪ ꓮꓽ ꓘꓶꓸ ꓛꓳ ꓠ ꓖꓪ ꓔꓯ ꓡꓰ ꓘꓳ ꓗꓪ ꓓꓯ ꓠꓴ ꓙꓲ ꓔꓯ ꓠꓲ ꓮ ꓡꓲ ꓕꓲ ꓣꓳ ꓟ ꓔꓯ ꓮ ꓡꓲ ꓐꓯ ꓮ ꓡꓲ ꓐꓯ ꓐꓯ ꓠꓴ ꓟ ꓗꓹ ꓚꓵ ꓦ ꓠꓹ ꓔ ꓓꓯ ꓠꓴ ꓙꓲ ꓫꓸ ꓪ ꓘꓶꓽ ꓟ ꓔꓯ ꓣꓳ ꓠ ꓠꓹ ꓔ ꓳ ꓕꓲ ꓡꓲ ꓐꓯ ꓠꓴ ꓕꓲ ꓗꓷ ꓬꓰ ꓕꓲ ꓗꓷ ꓬꓰ ꓐꓯ ꓔ ꓠꓲ ꓟꓽ ꓓ ꓟ ꓠꓲ ꓓꓯ ꓠꓴ ꓙꓲ ꓔꓯ ꓠꓲ ꓣꓳ ꓟꓽ ꓑꓬ ꓡꓰ ꓠꓲ ꓣꓳ ꓟꓽ ꓔꓯ ꓡꓰ ꓘꓳ ꓡꓰ ꓠꓲ ꓓꓯ ꓠꓴ ꓙꓲ ꓔꓯ ꓠꓲ ꓕꓱ ꓓꓳ ꓫꓸ ꓪ ꓘꓶꓽ ꓟ ꓔꓯ ꓣꓳ ꓟꓸ ꓦ ꓡ ꓠꓽ ꓳ ꓕꓲ ꓡꓲ ꓕꓲ ꓡꓲ ꓖꓪ ꓪ ꓐꓯ ꓢꓲ ꓗꓪ ꓚꓴ ꓠꓲ ꓢꓷꓸ ꓡ ꓪ ꓔ ꓠꓲ ꓣꓳ ꓠꓲ ꓟꓴꓽ ꓖꓪ ꓖꓪ ꓡꓰ ꓖꓪ ꓒꓲꓼ ꓟ ꓔꓯ ꓠ ꓠꓬꓲ ꓓꓴ ꓟ ꓕꓲ ꓫꓵꓽ ꓠꓲ ꓢꓴ ꓟꓴꓽ ꓖꓪ ꓔꓯ ꓡꓰ ꓘꓳ ꓗꓪ ꓓꓯ ꓠꓴ ꓙꓲ ꓔꓯ ꓠꓲ ꓮ ꓡꓲ ꓮ ꓡꓲ ꓪꓰ ꓒ ꓔ ꓡꓰ ꓕꓳ ꓑꓬ ꓔ ꓐꓯ ꓔꓯ ꓢꓳ ꓪ ꓔ ꓟ ꓔ ꓣꓳ ꓚꓬ ꓟ ꓠꓲ ꓣꓳ ꓔꓲ ꓣꓳ ꓢꓯꓼ ꓕꓳ ꓠꓴ ꓠꓴ ꓮ ꓠꓬꓲ ꓠ ꓠꓬꓲ ꓡꓰ ꓠ ꓠꓬꓲ ꓮ ꓠꓬꓲ ꓐꓯ ꓖꓪ ꓙꓳ ꓠꓲ ꓠ ꓠꓹ ꓡꓰ ꓠ ꓠꓹ ꓣꓳ ꓟꓽ ꓖꓪ ꓢꓳ ꓔ ꓣꓳ ꓟꓽ ꓗꓴꓸ ꓡ ꓡ ꓠꓲ ꓣꓳ ꓔꓲ ꓣꓳ ꓖꓪ ꓢꓳ ꓠꓴ ꓟ ꓠꓲ ꓡꓯꓼ ꓫꓴ ꓡꓰ ꓖꓪ ꓢꓳ ꓔ ꓠꓲ ꓡꓰ ꓗꓴꓸ ꓡ ꓥ ꓐꓯ ꓓꓴ ꓟ ꓪꓴꓸ ꓡꓰ ꓥꓪ ꓘꓶꓸ ꓞꓳ ꓡꓰ ꓪ ꓪꓴꓸ ꓠꓲ ꓥ ꓐꓯ ꓟꓸ ꓖꓶ ꓡ ꓠꓲ ꓥ ꓠꓴ ꓥ ꓟꓬ ꓘꓶꓸ ꓢꓯꓼ ꓪ ꓪ ꓡꓳ꓿ ꓕꓱ ꓕꓲ ꓑ ꓗꓪ ꓠꓬ ꓟꓴꓽ ꓖꓪ ꓡꓰ ꓫꓴ ꓒꓴ ꓖꓶ ꓓꓴ ꓬꓲ ꓙꓵꓽ ꓥ ꓡꓳ꓿ RVA ꓡꓲ ꓢꓴ ꓢꓰ ꓓꓰ ꓠ ꓡꓳ ꓢꓰ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲ ꓤ ꓠꓬꓲ ꓤ ꓐꓴ ꓮꓽ ꓙꓵ ꓢꓴ ꓐꓱ ꓖꓶ ꓟꓴꓽ ꓖꓪ ꓐꓳ ꓒ ꓐꓰ ꓟꓴꓽ ꓖꓪ ꓖꓪ ꓒ ꓓꓽ ꓮꓸ ꓞꓲ ꓡꓰ ꓗꓪ ꓔ ꓟ ꓪꓽ ꓘꓴ ꓐꓯˍ ꓟ ꓟꓴꓽ ꓖꓪ ꓡꓰ ꓫꓴ ꓔꓯ RVA ꓡꓲ ꓢꓴ ꓢꓰ ꓓꓰ ꓠ ꓡꓳ ꓢꓰ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲ ꓤ ꓠꓬꓲ ꓤ ꓐꓴ ꓮꓽ ꓙꓵ ꓢꓴ ꓐꓱ ꓖꓶ ꓒꓴ ꓖꓶ ꓩꓴ ꓡ ꓥꓳ꓿ ꓠ ꓡꓳ ꓢꓲ ꓢꓯꓼ ꓪꓽ ꓬꓲ ꓓꓴ ꓬꓲ ꓡꓯ ꓮꓽ ꓙꓵ ꓢꓴ ꓧꓪ ꓧꓪ ꓔꓬ꓿ ꓔꓲ ꓖꓶ ꓠꓹ ꓟ ꓪꓽ ꓘꓴ ꓦꓲ ꓘꓴ ꓐꓱ ꓶ ꓔꓬ ꓢ ꓠꓹ ꓟ ꓪꓽ ꓘꓴ ꓠꓲꓹ ꓟ ꓫꓸ ꓓꓴ ꓙꓪ ꓕꓯ ꓥ ꓟꓲ ꓪꓽ ꓘꓴ ꓤ ꓠꓬꓲ ꓡ ꓓꓴ ꓙꓪ ꓕꓯ ꓥ ꓟꓲ ꓪꓽ ꓘꓴ ꓪꓽ ꓘꓴ ꓟ ꓠꓬ ꓣꓳ ꓖꓶ ꓥ ꓡꓳ꓿ ꓖꓶ ꓙ ꓢꓴ ꓠꓬ ꓪꓴ-ꓢ ꓥ ꓡꓳ꓿ ꓪꓽ ꓘꓴ ꓟ ꓗꓪ ꓣꓳ ꓠꓲꓹ ꓕ ꓐꓬ ꓟꓳ ꓡꓳ ꓙꓬ ꓢꓴ ꓐꓱ ꓶ ꓥ ꓟꓲ ꓪꓽ ꓘꓴ꓿ ꓠꓲꓹ ꓣꓳ ꓔꓬ ꓢꓴ ꓐꓱ ꓶ ꓥ ꓟꓲ ꓪꓽ ꓘꓴ꓿ ꓪꓽ ꓘꓴ ꓟ ꓠꓬ ꓣꓳ ꓶ ꓥ ꓡꓳ꓿ ꓖꓶ ꓓꓻ ꓢꓴ ꓠꓬ ꓪꓴ-ꓢ ꓥ ꓡꓳ꓿ ꓪꓽ ꓘꓴ ꓟ ꓗꓪ ꓣꓳ ꓠꓲꓹ ꓕ ꓐꓬ ꓟꓳ ꓡꓳ ꓢ ꓘꓪ ꓪꓽ ꓘꓴ ꓠꓯꓹ ꓡꓳ꓿ ꓪꓽ ꓘꓴ ꓟ ꓠꓬ ꓣꓳ